ꓠꓬꓲ ꓟꓲ ꓟꓶꓽ ꓘꓶꓽ ꓙꓵꓹ ꓕꓱ ꓟ ꓠꓯꓸꓼ ꓗꓪ ꓣꓳ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓙꓵꓻ ꓠꓲꓹ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ཧི་བྷི་རུ 11 ꓕꓱ 6 ꓝꓲꓸ ꓗꓪ ꓐꓯˍ ꓕꓯ ꓠꓬ ꓙꓵꓻ ꓠꓲꓹ ꓟꓽ ꓙꓳ ꓙꓳ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ ꓐꓰ ꓐꓳ ꓔ ꓡꓳ꓿ ꓖꓳ ꓡꓱ ꓥ ꓟ ꓑꓶꓸ ꓓꓴ ꓙꓵꓻ ꓠꓲꓹ ꓐꓯˍ ꓟ ꓠꓬ ꓟꓽ ꓟꓳꓻˍ ꓟ ꓔꓯ ꓟꓳꓻˍ ꓟ ꓫꓱꓸ ꓫꓱꓸ ꓓꓵꓽ ꓙꓽ ꓔꓬ ꓟ꓾ ꓟꓽ ꓫꓱꓹ ꓠꓬꓲˍ ꓟ ꓔꓯ ꓫꓱꓹ ꓦ ꓪꓴꓻˍ ꓡꓰ ꓐꓰ ꓠꓲ ꓓꓵꓽ ꓙꓽ ꓔꓬ ꓟ ꓕꓱ ꓡꓱ ꓫꓵꓽ ꓔꓯ ꓐꓯ ꓫꓵꓽ ꓥ ꓪ꓿ ꓖꓳ ꓡꓱ ꓠꓬꓲ ꓙꓵꓻ ꓠꓲꓹ ꓐꓯˍ ꓟ ꓠꓬ ꓬꓲ ꓘꓴꓸ ꓬꓲ ꓑꓰꓹ ꓙꓳˍ ꓥꓳ ꓐꓯˍ ꓟ ꓙꓵꓻ ꓔꓬ ꓟ ꓔꓯ ꓟꓳꓸ ꓥ ꓪ꓿ ꓟ-ꓕꓲ 8 ꓕꓱ 5 ꓝꓲꓸ ꓗꓪ ꓐꓰ 13 ꓝꓲꓸ ꓗꓪ ꓛꓲ ꓮꓽ ꓙꓵ ꓢꓴ ꓥ ꓠꓬꓲ ꓡꓯ꓿ ꓮ ꓕꓳ ꓶ ꓔꓯ ꓡ ꓢꓴ ꓠꓬ ꓥ ꓕꓲ ꓝꓲꓸ ꓮꓽ ꓙꓵ ꓢꓴ ꓪꓽ ꓟꓽ ꓪꓽ ꓡꓰ ꓕꓲ ꓝꓲꓸ ꓥ ꓕꓲ ꓝꓲꓸ ꓠꓴ ꓪꓽ ꓙꓵ ꓢꓴ ꓕꓲ ꓝꓲꓸ ꓟ ꓠꓬ ꓖꓪ 13 ꓝꓲꓸ ꓗꓪ ꓛꓲ ꓵ ꓖꓰ ꓔꓯ ꓟꓯꓼ ꓢꓲ ꓒꓽ ꓕꓲ ꓣꓳ ꓬꓲ ꓙꓵꓻ ꓠꓲꓹ ꓘꓹ-ꓒꓱ-ꓠꓴ ꓗꓪ ꓬꓰ-ꓢꓴ ꓓꓵꓽ ꓡꓰ ꓗꓸ ꓠꓯꓸ ꓟꓯꓼ ꓕꓲ ꓦꓬꓼ ꓙꓵꓽ ꓒ ꓕꓲ ꓣꓳ ꓬꓲ ꓔꓯ ꓡ ꓢꓲ ꓬꓰ-ꓢꓴ ꓡꓰ ꓥꓪ ꓙꓰ ꓢꓲ ꓬꓲ ꓔꓯ ꓫꓬꓹ ꓖꓶ ꓛꓲˍ ꓡꓳ ꓐꓯˍ ꓡꓳ꓿ ꓥꓪˍ ꓟꓲ ꓢꓴ ꓙꓵꓽ ꓪ ꓠꓯꓸ ꓘꓪ ꓔꓬ ꓢꓴ ꓥ ꓢꓲ ꓥꓪ ꓠꓯꓸ ꓘꓪ ꓗꓪˍ ꓟꓲ ꓟꓯꓼ ꓒ ꓐꓴ ꓙꓳˍ ꓡꓳ꓿ ꓥꓪ ꓡꓰ ꓕꓱ ꓕꓲ ꓣꓳ ꓔꓯ ꓝꓲˍ ꓠꓬ ꓬꓲ ꓙꓰˍ ꓥꓳ꓿ ꓖꓳ ꓕꓲ ꓣꓳ ꓔꓯ ꓘꓴˍ ꓟꓲ ꓬꓲ ꓡ ꓥꓳ꓿ ꓥꓪ ꓚꓳ ꓑꓸ ꓔꓯ ꓠꓴ ꓕꓱ ꓕꓲ ꓫꓵꓽ ꓬꓰ ꓐꓯˍ ꓟꓲ ꓬꓲ ꓠꓽ ꓬꓰˍ ꓥꓳ ꓐꓯˍ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓢ ꓖꓪ ꓠꓽ ꓐꓶꓽ ꓓꓵ ꓐꓶꓽ ꓓꓵ ꓗꓪ ꓐꓰ ꓡꓽ ꓞꓳ ꓟꓬꓹ ꓡ ꓢꓲ ꓟꓴꓽ ꓗꓪ ꓗꓴꓷꓼ ꓜꓻ ꓫꓪ ꓟ ꓗꓪ ꓮ-ꓐ-ꓡ-ꓦ ꓐꓰ ꓬꓲ-ꓢ ꓐꓰ ꓬ-ꓗꓴ ꓐꓰ ꓕꓲ ꓪꓺꓼ ꓠꓬꓲꓸ ꓠꓸ ꓥꓳ꓿ ꓬꓰ-ꓢꓴ ꓡꓰ ꓟꓯꓼ ꓕꓲ ꓦꓯꓻ ꓙꓵꓽ ꓒ ꓔꓯ ꓠꓴ ꓬꓲꓼ ꓙꓰ ꓦ꓾ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ ꓐꓯ ꓖꓶˍ ꓡꓳ꓿ ꓖꓳ ꓕꓲ ꓑꓹ ꓗꓪ ꓬꓲ ꓔꓯ ꓣꓱꓽ ꓙ ꓢꓴ ꓠꓬ ꓓꓻ ꓡꓰꓳ꓿ ꓠꓬꓲ ꓟꓲ ꓘꓹ-ꓒꓱ-ꓠꓴ ꓗꓪ ꓟꓯꓼ ꓢꓲꓽ ꓒ ꓕꓲ ꓣꓳ ꓙꓳ ꓐꓷ꓿ ꓬꓲ ꓠꓬ ꓕꓲ ꓦꓬꓼ ꓣꓳ ꓔꓯ ꓗꓪꓽ ꓫꓵꓽ ꓢꓴ ꓥ ꓪ ꓙꓳ꓿ ꓕꓲ ꓦꓬꓼ ꓣꓳ ꓔꓯ ꓗꓪꓽ ꓫꓵꓽ ꓢꓴ ꓟꓯꓼ ꓢꓲꓽ ꓒ ꓕꓲ ꓣꓳ ꓥ ꓕꓯ ꓬꓲ ꓚꓳ ꓑꓸ ꓟ ꓛꓲ ꓫꓵꓻ ꓡꓯꓼ ꓫꓵ ꓠꓬꓲ ꓮꓽ ꓘꓶꓸ ꓠꓻ ꓔꓬ ꓐꓷ꓿ ꓡꓵꓸ ꓡꓵ ꓟꓽ ꓠ꓿ ꓛꓲ ꓫꓵꓻ ꓡꓯꓼ ꓫꓵ ꓐꓯˍ ꓟ ꓠꓬ ꓮ ꓡꓲ ꓬꓰ ꓟꓽ ꓠ꓾ ꓛꓲ ꓒꓯꓹ ꓡꓰ ꓡꓵ ꓟꓽ ꓠ꓾ ꓡꓯꓼ ꓒꓯꓹ ꓡꓰ ꓡꓵ ꓟꓽ ꓠ꓿ ꓕꓱ ꓡꓱ ꓗꓷ ꓕꓯ ꓬꓰ-ꓢꓴ ꓘꓹ-ꓒꓱ-ꓠꓴ ꓗꓪ ꓡꓻ ꓟ ꓔꓯ ꓢꓷꓸ ꓡꓰ ꓕꓽ ꓬꓲ ꓚꓳ ꓑꓸ ꓔꓯ ꓬꓰ-ꓢꓴ ꓔꓯ ꓫꓬꓹ ꓖꓶ ꓡ ꓠꓹ ꓟ ꓓꓰꓽˍ ꓡꓳ꓿ ꓮ ꓕꓯ ꓬꓰ-ꓢꓴ ꓠꓲ ꓥ ꓡꓯ ꓐꓯ ꓢꓲ ꓠꓲ ꓬꓰ-ꓢꓴ ꓥ ꓟꓲ ꓟꓯꓼ ꓕꓲ ꓦꓬꓼ ꓙꓵꓽ ꓒ ꓔ ꓔꓲ ꓙꓰ ꓠꓴ ꓟ ꓙꓰ ꓠꓹ ꓟ ꓬꓰˍ ꓡꓳ꓿ ꓖꓳ ꓕꓯ ꓟꓯꓼ ꓢꓲꓽ ꓒ ꓡꓰ ꓐꓯ ꓖꓶ ꓕꓯ ꓮ ꓢꓲ ꓒꓽꓳ ꓟꓽ ꓥ꓿ ꓠꓴ ꓥꓪ ꓦꓲ ꓗꓪ ꓡ ꓠꓹ ꓟ ꓖꓶ ꓥꓪ ꓖꓶ ꓟꓽ ꓒꓵꓽ꓿ ꓠꓴ ꓥꓪ ꓦꓲ ꓗꓪ ꓓꓵꓽ ꓡ ꓟꓽ ꓒꓵꓽ꓿ ꓖꓳ ꓡꓱ ꓥ ꓟ ꓑꓶꓸ ꓓꓴ ꓥꓪ ꓖꓶ ꓠꓴ ꓔꓯ ꓖꓶ ꓟꓳꓻ ꓖꓶ ꓟꓳꓻ ꓟꓽ ꓒꓵꓽ꓿ ꓥꓪ ꓠꓽ ꓝꓴꓲ ꓙꓳ ꓢꓴ ꓥ꓿ ꓠꓴ ꓫꓸ ꓪ ꓕꓲ ꓘꓶꓸ ꓤ ꓐꓯ ꓩꓴ ꓡ ꓕꓯ ꓮ ꓡꓲ ꓥ ꓟꓲ ꓥꓪ ꓔꓯ ꓣꓱꓽ ꓙ ꓢꓴ ꓠꓬ ꓚꓵ ꓚꓵ ꓓꓻ ꓡꓰˍ ꓥꓳ꓿ ꓮ ꓡꓲꓳ ꓐꓯ ꓠꓬ ꓥꓪ ꓖꓶ ꓠꓲ ꓢꓳ ꓙꓲꓽ ꓪ ꓠꓯꓸ ꓘꓪ ꓔꓬ ꓢꓴ ꓥ꓿ ꓥꓪ ꓔꓯ ꓠꓴ ꓖꓪ ꓙꓰ ꓐꓯ ꓠꓬ ꓙꓰ ꓛꓲ ꓥ꓾ ꓡꓯꓼ ꓐꓯ ꓬꓲ ꓡ ꓛꓲ ꓥ꓿ ꓥꓪ ꓠꓯꓸ ꓘꓪ ꓗ ꓖꓶ ꓟꓯꓼ ꓤ ꓙꓳˍ ꓥ꓿ ꓟꓯꓼ ꓤ ꓕꓱ ꓕꓲ ꓣꓳ ꓔꓯ ꓕꓱ ꓡꓱ ꓬꓰ ꓐꓯ ꓖꓶ ꓬꓰ ꓛꓲ ꓥ꓿ ꓮ ꓡꓲ ꓐꓯ ꓖꓶ ꓠ ꓠꓹ ꓛꓲ ꓥ꓿ ꓖꓳ ꓟ ꓡꓰ ꓐꓰ ꓠꓴ ꓠꓽ ꓠꓲ ꓟꓴꓽ ꓗꓪ ꓚꓰꓼ ꓟꓲ ꓠꓯ ꓚꓰꓼ ꓢꓴ ꓥ ꓟ ꓑꓶꓸ ꓓꓴ ꓙꓳˍ ꓟ ꓮꓽ ꓙꓵ ꓔꓯ ꓚꓰꓼ ꓢꓴ ꓥ ꓕꓯ ꓥꓪ ꓚꓳ ꓑꓸ ꓔꓯ ꓛꓲ ꓫꓵꓻ ꓡꓯꓼ ꓫꓵ ꓢꓲ ꓠꓻ ꓓꓴ ꓕꓱ ꓟ ꓕꓱ ꓠꓬꓲ ꓛꓲ ꓡꓵꓺ ꓟꓽ ꓠ ꓠꓹ ꓫꓸ ꓙꓵ ꓔꓬ ꓟ ꓠꓽ ꓠꓲ ꓠꓴ ꓕꓲ ꓘꓶꓻ ꓤ ꓫꓸ ꓕꓱ ꓩꓴ ꓡ ꓕꓽ ꓓꓻ ꓡꓰˍ ꓥꓳ ꓐꓯ ꓖꓶ ꓒꓳꓹ ꓖꓶˍ ꓡꓳ꓿ ꓬꓰ-ꓢꓴ ꓠꓬ ꓓꓵꓽ ꓙ ꓟꓶ ꓡꓰ ꓢꓲ ꓠꓲ ꓬꓲ ꓗꓸ ꓠꓯꓸ ꓢꓲ ꓗꓪ ꓛꓳ ꓔꓬ ꓟ ꓬꓲ-ꓢꓷ-ꓡꓰ ꓡ ꓞꓳ ꓬꓲ ꓚꓵ ꓕꓲ ꓜꓴꓽ ꓟ ꓔꓯ ꓐꓯ ꓖꓶ ꓪ꓿ ꓮ ꓠꓯ ꓥꓪ ꓠꓬ ꓬꓲ-ꓢꓷ-ꓡꓰ ꓟꓵꓽ ꓗꓪ ꓕꓲ ꓟꓶ ꓔꓬ ꓫꓵꓽ ꓟꓯꓼ ꓢꓲꓽ ꓒ ꓕꓱ ꓟ ꓬꓲ ꓙꓵꓻ ꓠꓲꓹ ꓡꓰ ꓐꓰ ꓗꓹ ꓟ ꓬꓲ-ꓢꓷ-ꓡꓰ ꓡ ꓞꓳ ꓗꓳ ꓡꓳ ꓗꓪ ꓟꓽ ꓟꓳꓻ ꓠꓬꓲ ꓢꓲꓽ ꓟ ꓕꓱ ꓕꓲ ꓣꓳ ꓟ ꓬꓲ ꓪꓴꓸ ꓕꓲ ꓣꓳ ꓟꓳꓻ ꓓꓴ ꓟ ꓥꓳ꓿ ꓬꓲ ꓠꓽ ꓠꓲ ꓮ ꓔꓲ ꓙꓵꓻ ꓠꓲꓹ ꓙꓳ ꓐꓷ ꓥ꓿ ꓬꓲ ꓙꓵꓻ ꓠꓲꓹ ꓬꓲ ꓓꓵꓽ ꓙ ꓔ ꓟ ꓠꓬ ꓮ ꓡꓲ ꓥ ꓟꓲ ꓚꓵ ꓚꓵ ꓒꓬꓱꓼ ꓡ ꓥꓳ꓿ ꓮ ꓡꓲ ꓥ ꓟꓲ ꓚꓵ ꓚꓵ ꓟꓶˍ ꓥꓳ ꓐꓰ ꓕꓱ ꓡꓱ ꓓꓵꓽ ꓙꓽ ꓫꓬꓹ ꓐꓷ ꓐꓯ ꓓꓴ ꓟ ꓪꓴꓸ ꓡꓰ ꓟꓸ ꓩꓴ ꓡ ꓕꓯ ꓗꓸ ꓠꓯꓸ ꓕꓽ ꓖꓳ ꓢ ꓟꓲ ꓤ ꓟꓶ ꓠꓬꓲ ꓗꓪ ꓵ ꓕꓯ ꓥ꓿ ꓢ ꓖꓪ ꓪꓴ-ꓢ ꓬꓲ ꓗꓴꓷꓼ ꓗꓪ ꓠꓬ ꓮ-ꓐ-ꓡ-ꓦ꓾ ꓬ-ꓗꓴ꓾ ꓬꓲ-ꓢ ꓐꓴˍ ꓐꓰ ꓕꓲ ꓪꓺꓼ ꓠꓽ ꓠꓲ ꓶꓼ ꓜꓽˍ ꓟ ꓟꓵꓽ ꓗꓪ ꓔꓬ ꓟ ꓡ ꓞꓳ ꓢꓲ ꓠꓲ ꓖꓪ ꓑ ꓐꓲ ꓕꓳ ꓓꓳˍ ꓡꓳ ꓥꓳ꓿ ꓗꓴꓷꓼ ꓚꓰ ꓗꓪ ꓟ ꓡ ꓞꓳ ꓕꓲ ꓜꓴꓻ ꓟ ꓠꓽ ꓠꓱꓸ ꓫꓱꓹ ꓟꓸ ꓖꓼ ꓩꓴ ꓢꓲ ꓠꓲ ꓥꓴ ꓠꓬꓲ ꓢꓲꓽ ꓛꓵꓽ ꓠꓬꓲ ꓗꓷ ꓡꓰˍ ꓥꓳ ꓐꓰ ꓬꓰ-ꓢꓴ ꓡꓰ ꓪꓴꓸ ꓗꓪ ꓟꓸ ꓟꓲ ꓠ ꓠꓹ ꓡ ꓢꓴ ꓔꓯ ꓕꓱ ꓡꓱ ꓐꓯ ꓖꓶˍ ꓐꓷ ꓥ ꓡꓳ꓿ ꓮꓸ ꓫꓵ ꓪꓴꓸ ꓠꓬꓲ ꓥ ꓡ ꓐꓶꓽ ꓓꓳ ꓐꓶꓽ ꓓꓵꓽ ꓗꓪ ꓐꓰ ꓡ ꓞꓳ ꓮꓽ ꓟꓬꓹ ꓡ ꓢꓲ ꓠꓲ ꓪꓴ-ꓢ ꓗꓴꓷꓼ ꓗꓪ ꓜꓻ ꓫꓳꓸ ꓟ ꓗꓪ ꓮ-ꓐ-ꓡ-ꓦ ꓐꓰ ꓬꓲ-ꓢ ꓐꓰ ꓬ-ꓗꓴˍ ꓐꓰ ꓕꓲ ꓪꓺꓼ ꓠꓬꓲ ꓠ ꓥꓳ꓿ ꓠꓬꓲ ꓟꓲꓽ ꓐꓶꓽ ꓓꓳ ꓐꓶꓽ ꓓꓵꓽ ꓗꓪ ꓐꓰ ꓣꓳ ꓕꓲ ꓜꓴꓻ ꓟ ꓐꓶꓽ ꓞꓳ ꓬꓲ-ꓢꓷ-ꓡꓰ ꓟꓽ ꓥ ꓢꓴ ꓟ ꓠꓬ ꓐꓶꓽ ꓓꓳ ꓗꓪ ꓐꓶꓽ ꓓꓵꓽ ꓗꓪ ꓔꓬ ꓢꓴ ꓕꓱ ꓕꓲ ꓜꓴꓻ ꓟ ꓥꓳ꓿ ꓕꓱ ꓕꓲ ꓜꓴꓻ ꓟ ꓠꓬ ꓬꓰ-ꓢꓴ ꓬꓲ ꓐꓯ ꓘꓶꓽ ꓔꓯ ꓠ ꓠꓹ ꓢꓲ ꓠꓲ ꓪꓴ-ꓢ ꓐꓯ ꓘꓶꓽ ꓔꓯ ꓙꓵꓻ ꓠꓲꓹ ꓗꓪ ꓐꓰ ꓘꓳ ꓣꓴ ꓔꓬ ꓕꓯ ꓢ ꓖꓪ ꓪꓴ-ꓢ ꓬꓲ ꓗꓴꓷꓼ ꓗꓪ ꓠꓬ ꓣꓳ ꓢꓲ ꓠꓲ ꓖꓳ ꓗꓪ ꓔꓬ ꓪ ꓥꓳ꓿ ꓮꓽ ꓠꓱ ꓗꓪ ꓡꓰ ꓕꓲ ꓜꓶꓻ ꓡꓰ ꓕꓲ ꓜꓶꓻ ꓮ-ꓐ-ꓡ ꓞꓲ ꓤ ꓡꓯꓹ ꓤ ꓪꓴ-ꓢ ꓠꓲ ꓢꓲ ꓔ ꓟ ꓬꓲ-ꓢꓷ-ꓡꓰ ꓡ ꓞꓳ ꓐꓴ ꓠꓬ ꓬꓲ ꓐꓽ ꓢꓲ ꓗꓪ ꓖꓼ ꓓꓳ ꓠ ꓗꓷ ꓡꓰˍ ꓥꓳ ꓐꓰ ꓖꓳ ꓕꓯ ꓡꓰ ꓫꓬꓼ ꓫꓬꓼ ꓡꓰ ꓬꓰ-ꓢꓴ ꓡꓰ ꓟꓸ ꓖꓶ ꓫꓬꓼ ꓐꓷ ꓥ ꓪ꓿ ꓙꓵꓻ ꓠꓲꓹ ꓕꓱ ꓟ ꓠꓬ ꓚꓵ ꓚꓵ ꓮ ꓡꓲ ꓥ ꓟꓲ ꓬꓲ ꓟꓽ ꓫꓱꓹ ꓖꓶ ꓡ ꓡꓰ ꓠꓲ ꓫꓸ ꓪ ꓕꓲ ꓘꓶꓸ ꓐꓯ ꓩꓴ ꓡ ꓕꓽ ꓠꓽ ꓮ ꓡꓲ ꓖꓶ ꓓꓻ ꓬꓰ ꓥꓳ ꓐꓯ ꓠꓴ ꓟ ꓟꓯꓼ ꓢꓲ ꓒꓽ ꓟ ꓕꓱ ꓡꓱ ꓙꓲˍ ꓕꓯ ꓬꓲ ꓙꓲˍ ꓟ ꓡꓰ ꓐꓰ ꓕꓲ ꓡꓲ ꓮ ꓕꓯ ꓓꓻ ꓡꓰ ꓪ ꓐꓯ ꓕꓽ ꓬꓰ-ꓢꓴ ꓐꓯ ꓘꓶꓽ ꓟ ꓑ ꓐꓯ ꓑꓲꓹ ꓟꓶ ꓕꓱ ꓚꓳ ꓑꓸ ꓖꓳ ꓟ ꓥ ꓟꓲ ꓪꓴꓸ ꓕꓲ ꓙꓵꓽ ꓟ ꓗꓸ ꓪꓴꓸ ꓡꓰ ꓓꓻ ꓬꓰ ꓥ ꓙꓳ꓿ ꓠꓲꓹ ꓟ ꓠꓯꓸꓼ ꓗꓪ ꓙꓵꓻ ꓢꓲ ꓥꓳ ꓡꓳꓸ ꓕꓯ ꓬꓰ ꓬꓲ ꓑꓲꓹ ꓬꓲ ꓘꓴꓸ ꓒꓬꓱꓼ ꓡꓳ꓿ ꓚꓵ ꓚꓵ ꓓꓻ ꓡꓰ ꓟꓴ ꓚꓵ ꓚꓵ ꓛꓲ ꓫꓵ ꓡꓯꓼ ꓫꓵ ꓟ ꓙꓵ ꓢꓲꓽ ꓫꓬ ꓡꓰ ꓥ ꓐꓰ ꓬꓲ ꓪꓴꓸ ꓕꓲ ꓘꓶꓽ ꓕꓲ ꓗꓪ ꓮ ꓟꓶ ꓠꓬꓲꓽ ꓘꓶꓽ ꓕꓲ ꓘꓶꓽ ꓗꓪ ꓠꓽ ꓠꓲ ꓙꓵꓻ ꓠꓲꓹ ꓟꓽ ꓙꓳˍ ꓟ ꓡ ꓞꓳ ꓔꓯ ꓟꓳꓸ ꓠꓬꓲꓽ ꓪ ꓔꓲ ꓕꓳ ꓶ ꓗꓪ ꓠꓬꓲꓽ ꓪ ꓔꓲ ꓕꓳ ꓶ 6 ꓕꓱ ꓕꓱ ꓟ ꓠꓬ ꓬꓹ-ꓧ ꓦꓬꓼ ꓠꓬꓲ ꓤ ꓟꓶ ꓠꓬꓲꓽ ꓗꓪ ཙ ꓡ ꓟ ꓦꓬꓼ ꓠꓬꓲ ꓥ ꓢꓲ ꓬꓲ-ꓡꓲ-ꓫꓸ ꓓꓳꓻ ꓕ ꓡꓳ ꓒꓱ ꓗꓪ ꓔꓬ ꓕꓯ ꓟꓴꓽ ꓗꓪ ꓝꓲ ꓓꓴ ꓐꓴ ꓪꓽ ꓚꓲ ꓡꓳ ꓘꓴꓽ ꓮꓽ ꓙꓵ ꓐꓲ ꓞꓹ ꓖꓴ ꓢꓲ ꓠꓲ ꓫꓵꓻ ꓡꓰ ꓬꓹ ꓟꓯꓼ ꓙꓬ ꓟꓬ ꓢꓶꓽ ꓠꓬꓲ ꓟꓽ ꓟꓳꓻ ꓡꓰ ꓝꓲˍ ꓟ ꓗꓸ ꓠꓯꓸ ꓟꓶ ꓫꓵ ꓫꓵ ꓗꓪ ꓛꓲ ꓬꓲ-ꓢꓷ-ꓡꓰ ꓟꓵꓽ ꓗꓪ ꓟꓽ ꓘꓶꓻ ꓡꓶꓽ ꓡꓺꓳ ꓙꓳ꓿ ꓢꓲ ꓡꓲ ꓟ ꓗꓳꓸ ꓪ ꓡꓰꓳ ꓙꓳ꓿ ꓖꓳ ꓡꓱ ꓥ ꓟꓲ ꓖꓳ ꓟ ꓗꓸ ꓠꓯꓸ ꓟꓶ ꓙ ꓙ ꓡꓳꓽ ꓕꓯ ꓠꓽ ꓠꓲ 6 ꓕꓱ ꓠꓬꓲꓽ ꓪ ꓔꓲ 6 ꓕꓱ 24 ꓝꓲꓸ ꓗꓪ ꓐꓰ ꓥꓪ ꓠꓲ ꓕꓲ ꓕꓳ ꓤ ꓵ ꓠꓲ 24 ꓝꓲꓸ ꓗꓪ ꓐꓰ ꓚꓳ ꓑꓳꓸ ꓕꓲ ꓕꓳ ꓗꓸ ꓠꓯꓸ ꓟꓶ ꓜꓻ ꓕꓯ ꓫꓵꓻ-ꓡꓲ-ꓬ ꓪ ꓔꓲ ꓐꓲ-ꓠꓬ-ꓧ-ꓓꓯ ꓡꓰ ꓬꓲ ꓟꓯꓼ ꓜꓴ ꓧꓳꓽ ꓡ ꓢꓲ ꓢ-ꓟ-ꓡꓲ ꓡꓳ ꓒꓱ ꓔꓯ ꓗꓽ ꓚꓳꓸ ꓡ ꓡꓳ꓿ ꓖꓳ ꓕꓯ ꓢ-ꓟ-ꓡꓲ ꓡꓳ ꓒꓱ ꓗꓪ ꓦꓰꓼ ꓟꓷꓼˍ ꓟ ꓬꓲ ꓓꓽ ꓟ ꓗꓷ ꓡꓰˍ ꓠꓬꓲ ꓕꓳꓼ ꓡ ꓟꓴꓽ ꓪꓴꓸ ꓓꓵ ꓕꓲ ꓟ ꓠꓬ ꓒꓴ 87 ꓘꓶꓻ ꓡꓶꓽ ꓮꓸ ꓖꓴꓽ ꓒꓲꓼ ꓕꓲ ꓒꓲꓼ ꓠꓬ 50 ꓘꓶꓻ ꓡꓶꓽ ꓒꓵꓽ ꓡꓰˍ ꓡꓳ꓿ ꓬꓲ-ꓢꓷ-ꓡꓰ ꓪ ꓔꓲ ꓠꓬ ꓡꓳ ꓒꓱ ꓚꓬꓹ ꓕꓯꓽ ꓢꓲ ꓗꓪ ꓫꓱꓽ ꓗꓴꓸ ꓙꓰ ꓔꓬ ꓕꓯ ꓜꓽ ꓟꓶ ꓜꓽ ꓕꓲ ꓣꓳ ꓡꓰ ꓢꓲꓽ ꓒ ꓪ ꓔꓲꓳ ꓥꓪ ꓔꓯ ꓬꓰ ꓙ ꓡꓯ ꓐꓰ ꓘꓴˍ ꓡꓳ꓿ ꓪ ꓔꓲ ꓡꓰ ꓬꓰ-ꓧꓳ-ꓧꓪ ꓡꓰ ꓠꓴ ꓔꓯ ꓟꓽ ꓬꓰ ꓙ ꓠꓬ ꓥꓪ ꓡꓰ ꓬꓰ ꓙ ꓐ ꓡ ꓢꓰ꓿ ꓫꓪ ꓧꓶꓽˍ ꓟꓲ ꓛꓱꓼ ꓡꓱꓼ ꓢꓲ ꓪꓴꓽ ꓬꓰˍ ꓟꓲ ꓥꓪ ꓟꓽ ꓙꓳ꓿ ꓠꓴ ꓮꓸ ꓫꓵ ꓑꓶꓸ ꓓꓴ ꓫꓸ ꓓꓴ ꓙꓳˍ ꓡ ꓐꓯˍ ꓡꓳ꓿ ꓜꓽ ꓟꓶ ꓜꓽ ꓡꓰ ꓠꓱꓸ ꓐꓯ ꓜꓽ ꓟꓶ ꓜꓽ ꓕꓲ ꓣꓳ ꓔꓯ ꓡꓯꓼ ꓠꓬꓲ ꓖꓴ ꓢꓲ ꓠꓲ ꓮꓽ ꓟꓲ ꓫꓵꓻ ꓟꓲ ꓕꓯ ꓬꓲ ꓡꓰ ꓠꓬꓲꓸ ꓠꓬꓲ ꓠꓬ ꓠꓴ ꓜꓽ ꓢꓰꓼ ꓤ ꓡꓯ ꓢ ꓖꓶ ꓢ ꓖꓶ ꓠꓬ ꓥꓪ ꓜꓽ ꓢꓰꓼ ꓤ ꓛꓲˍ ꓡꓳ ꓐꓯˍ ꓠꓬꓲ ꓥꓪ ꓜꓽ ꓔꓯ ꓠꓬ ꓢꓰꓼ ꓢꓲ ꓚꓸ ꓤ ꓗꓷˍ ꓟꓲ ꓬꓲ ꓜꓽ ꓔꓯ ꓠꓽ ꓫ ꓚꓵ ꓗꓷ ꓢꓲ ꓠꓲ ꓟꓽ ꓢꓰꓼ ꓤ ꓡ꓿ ꓖꓳ ꓟ ꓪꓴꓸ ꓠꓬꓲ ꓕꓱ ꓟ ꓫꓵꓽ ꓪꓴꓽ ꓟ ꓫꓬꓹ ꓙ ꓡꓯ ꓐꓯˍ ꓟ ꓬꓲ ꓟꓸ ꓟꓲ ꓕꓱ ꓡꓱ ꓙꓳ ꓡ ꓐꓷ꓿ ꓖꓳ ꓟ ꓜꓽ ꓟꓶ ꓠꓬꓲꓽ ꓠꓯꓸꓼ ꓗꓪ 7 ꓕꓱ 2 ꓪ ꓔꓲ 7 ꓕꓱ 1 ꓝꓲꓸ 2 ꓝꓲꓸ ꓗꓪ ꓡꓳꓸ ꓠꓬꓹ ꓕꓯ ꓖꓳ ꓕꓯ ꓬꓲ-ꓡꓲ-ꓫꓸ ꓡꓰ ꓒꓳꓹ ꓖꓶ ꓢꓲ ꓬꓰ-ꓧꓳ-ꓧꓪ ꓡꓰ ꓕꓱ ꓡꓱ ꓐꓯˍ ꓡꓳ꓿ ꓬꓰ-ꓧꓳ-ꓧꓪ ꓐꓯ ꓘꓶ ꓔꓯ ꓠꓴ ꓪꓽ ꓠ ꓠꓹ ꓢ ꓖꓶ ꓕꓲ ꓠꓬꓲ ꓕꓱ ꓕꓲ ꓝꓲꓸ ꓗꓪ ꓢ-ꓟ-ꓡꓲ ꓡꓳ ꓒꓱ ꓗꓪ ꓮꓸ ꓓꓲꓽ ꓙꓵꓽˍ ꓟ ꓫꓪ ꓧꓶꓽ ꓠꓬꓲꓽ ꓒꓲꓼ ꓠꓬ ꓒꓴ 100 ꓘꓶꓻ ꓡꓶꓽ ꓜꓴꓻ ꓡꓲ ꓒꓲꓼˍ ꓟꓲ 100 ꓘꓶꓻ ꓡꓶꓽˍ ꓡꓰ ꓪꓴꓻ ꓟꓶˍ ꓥꓳ ꓐꓯˍ ꓡꓳ꓿ ꓖꓳ ꓕꓯ ꓪ ꓔꓲ ꓔꓯ ꓔ ꓙ ꓟꓯꓼ ꓢꓲꓽ ꓒ ꓡꓰ ꓬꓲ-ꓡꓲ-ꓫꓸ ꓔꓯ ꓬꓰ-ꓧꓳ-ꓧꓪ ꓡꓰ ꓟꓴꓽ ꓗꓪ ꓗ ꓘꓶꓽ ꓒꓴ ꓩꓴ ꓡ ꓐꓷˍ ꓟꓲ ꓕꓱ ꓡꓱ ꓠꓽ ꓒꓬꓱꓼ ꓡ ꓟꓽ ꓓ꓿ ꓖꓳ ꓕꓯ ꓬꓲ-ꓡꓲ-ꓫꓸ ꓡꓰ ꓒꓳꓹ ꓖꓶ ꓢꓲ ꓕꓱ ꓡꓱ ꓒꓬꓱꓼ ꓡ ꓟ ꓔꓯ ꓠꓴ ꓟꓳꓻˍ ꓥꓳ꓿ ꓖꓳ ꓡꓱ ꓥ ꓟꓲ ꓠꓴ ꓠꓽ ꓜꓽ ꓪ ꓟꓽ ꓓꓻꓳ ꓐꓯ ꓖꓶˍ ꓡꓳ꓿ ꓦꓬꓼ ꓠꓬꓲ ꓕꓱ ꓟ ꓠꓯꓸꓼ ꓗꓪ ꓙꓵꓻ ꓠꓲꓹ ꓟꓽ ꓙꓳˍ ꓟ ꓪꓴ-ꓢ ꓬꓲ ꓐꓯ ꓘꓶꓽ ꓔꓯ ꓘꓳ ꓣꓴ ꓠꓲꓹ ꓟꓽ ꓫꓵˍ ꓟ ꓒꓬꓱꓼ ꓡ ꓟꓽ ꓓ ꓒꓬꓱꓼ ꓡ ꓟꓽ ꓓ ꓚꓲ ꓛꓬ ꓓꓵꓽ ꓙꓽ ꓚꓱꓹ ꓗꓪ ꓐꓰ ꓓꓵꓽ ꓙꓽ ꓔꓬ ꓟ ꓟꓯꓼ ꓢꓲꓽ ꓒ ꓕꓲ ꓣꓳ ꓙꓳˍ ꓐꓷ꓿ ꓟꓯꓼ ꓤ ꓕꓲ ꓣꓳ ꓙꓳˍ ꓕꓯ ꓦꓬꓼ ꓠꓬꓲ ꓖꓳ ꓟ ꓠꓯꓸꓼ ꓗꓪ ꓮꓽ ꓡ ꓠꓬꓲꓽ ꓘꓳꓼ ꓛꓲ ꓗꓽ ꓚꓳꓸ ꓔ ꓪ꓿ ꓢ-ꓟ-ꓡꓲ ꓡꓳ ꓒꓱ ꓕꓱ ꓡꓱ ꓚꓳꓸ ꓪꓴ ꓡ ꓕꓯ ꓮꓸ ꓫꓵ ꓡꓰ ꓜꓽ ꓓꓴ ꓟꓽ ꓙꓳ ꓕꓽ ꓮꓸ ꓖꓴꓽ ꓘꓰꓽ ꓪꓴꓽ ꓢꓲ ꓜꓽ ꓠ ꓗꓹ ꓬꓲ꓾ ꓕꓳ ꓡ ꓟꓳꓽ ꓪꓴꓸ ꓓꓵ ꓜꓽ ꓠ ꓗꓹ ꓬꓲ꓾ ꓖꓳ ꓟ ꓗꓸ ꓠꓯꓸ ꓜꓽ ꓠꓱ ꓧꓪꓽ ꓜꓽ ꓠ ꓗꓹ ꓡꓰ ꓪ꓿ ꓜꓽ ꓠꓱ ꓟ ꓬꓲ ꓪꓽ ꓖꓪ ꓙꓱ ꓡꓯꓽ ꓘꓳ ꓧꓳꓽ ꓐꓷ ꓬꓲ ꓪꓽ ꓠꓬꓲꓽ ꓦꓲ ꓟ ꓥꓪ ꓜꓽ ꓟ ꓟꓶ ꓕꓯ ꓠꓴ ꓜꓽ ꓟ ꓟꓶ ꓕꓯ ꓢꓰꓼ ꓡꓯ꓿ ꓪ ꓔꓽ ꓪ ꓟ ꓜꓽ ꓓꓴ ꓕꓽ ꓥ ꓜꓽ ꓟ ꓢꓰꓼ ꓠꓲ ꓐꓯ ꓓꓴ ꓟ ꓖꓪ ꓙꓱ ꓮꓽ ꓧꓳ ꓦ ꓓꓴ ꓟ ꓖꓳ ꓢ ꓕꓲ ꓣꓳ ꓟ ꓜꓽ ꓟ ꓢꓰꓼ ꓢꓲ ꓜꓽ ꓖꓳ ꓕꓽ ꓬꓲ ꓜꓽ ꓠꓱ ꓟ ꓗꓪ ꓖꓬ ꓡꓰ ꓟꓽ ꓢꓲ ꓬꓲ ꓟꓽ ꓟ ꓠꓲ ꓫ ꓚꓵ ꓩꓴ ꓪ ꓙꓳ꓿ ꓪꓴꓸ ꓗꓹ ꓟ ꓑꓶꓸ ꓓꓴ ꓪ ꓔꓲ ꓔꓯ ꓫꓵꓽ ꓪꓴ ꓫ ꓙ ꓡꓯ ꓐꓯ ꓗꓪ ꓛꓲ ꓕꓲ ꓠꓬ ꓛꓲ ꓦꓰꓼ ꓟꓶˍ ꓟ ꓮ ꓡꓲ ꓬꓰ ꓟꓽ ꓠ ꓫꓵꓻ ꓟꓽ ꓓ ꓢꓲ ꓠꓲ ꓮ ꓡꓲ ꓛꓱꓼ ꓡꓶꓽ ꓡꓶꓽ ꓔꓬ ꓓꓴ ꓟ ꓕꓲ ꓦꓬꓼ ꓠꓬꓲ ꓕꓲ ꓟ ꓖꓳ ꓔꓳꓸ ꓜꓳꓽ ꓡꓰ ꓪ꓿ ꓫꓵꓻ ꓡꓰ ꓬꓰˍ ꓟꓯꓼ ꓠꓲ ꓕꓱ ꓡꓱ ꓐꓱ ꓕꓴꓽ ꓡꓰ ꓕꓴꓽ ꓔ ꓟ ꓑꓶꓸ ꓓꓴ ꓮ ꓡꓲ ꓡꓰ ꓬꓰ ꓟꓽ ꓓ꓿ ꓬꓲ ꓐꓽ ꓙꓰ ꓡꓰ ꓙꓰ ꓟꓽ ꓠ꓾ ꓬꓲ ꓘꓪ ꓠꓬꓹ ꓡꓰ ꓮꓸ ꓫꓵ ꓟꓽ ꓜ꓿ ꓮ ꓡꓲ ꓗꓷ ꓡꓰ ꓓꓴ ꓟ ꓥ ꓪ꓿ ꓦꓬꓼ ꓠꓬꓲ ꓕꓱ ꓟ ꓠꓯꓸꓼ ꓗꓪ ꓬꓲ-ꓡꓲ-ꓫꓸ ꓥ ꓟꓲ ꓖꓳ ꓗꓪ ꓔꓬ ꓢꓰꓽ ꓐꓷ꓿ ꓬꓲ-ꓡꓲ-ꓫꓸ ꓖꓳ ꓗꓪ ꓔꓬ ꓟ ꓑꓶꓸ ꓓꓴ ꓪꓴ-ꓢ ꓡꓰ ꓬꓲ-ꓡꓲ-ꓫꓸ ꓔꓯ ꓐꓯ ꓡ ꓪ꓿ ꓬꓲ-ꓡꓲ-ꓫꓸꓳ꓾ ꓫꓸ ꓠꓯꓼ ꓕꓱ ꓕꓲ ꓙꓵꓹ ꓗꓪ ꓢ-ꓟ-ꓡꓲ ꓡꓳ ꓒꓱ ꓗꓪ ꓠꓬ ꓮꓸ ꓓꓲꓽ ꓙꓲˍ ꓟ ꓫꓪ ꓧꓶꓽ ꓠꓬꓲꓽ ꓒꓲꓽ ꓟ ꓠꓬ ꓕꓲ ꓫꓱ ꓘꓶꓻ ꓡꓶꓽˍ ꓡꓰ ꓪꓴꓽ ꓟꓶˍ ꓥꓳ꓿ ꓜꓴꓻ ꓡꓲ ꓒꓲꓽ ꓟ ꓖꓶ ꓕꓲ ꓫꓱ ꓘꓶꓻ ꓡꓶꓽˍ ꓡꓰ ꓪꓴꓽ ꓟꓶˍ ꓥꓳ꓿ ꓬꓲ ꓒꓵꓽ ꓠꓴ ꓠꓴ ꓤ ꓜꓽ ꓟ ꓠꓽ ꓠꓲ ꓜꓽ ꓖꓴ ꓟꓽ ꓓ ꓗꓷ ꓡꓰ ꓥ ꓟ ꓪꓴ-ꓢ ꓕꓱ ꓡꓱ ꓐꓯ ꓥ ꓐꓰ ꓬꓲ-ꓡꓲ-ꓫꓸ ꓡꓰ ꓕꓱ ꓡꓱ ꓢ-ꓟ-ꓡꓲ ꓡꓳ ꓒꓱ ꓗꓪ ꓔꓬ ꓢꓴ ꓑ ꓫꓬꓼ ꓐꓴ ꓔꓯ ꓕꓱ ꓡꓱ ꓐꓯ ꓪꓴꓽ ꓕꓯ ꓪꓴꓸ ꓗꓪ ꓔ ꓙ ꓟꓯꓼ ꓟ ꓟꓯꓼ ꓢꓲ ꓒ ꓪꓴꓸ ꓕꓲ ꓣꓳ ꓟ ꓡꓰ ꓐꓯˍ ꓐꓯ ꓕꓯ ꓠꓽ ꓠꓲ ꓮ ꓡ ꓟꓯꓼ ꓢꓲ ꓒ ꓖꓶ ꓟ ꓥ꓾ ꓮ ꓡ ꓐꓯ ꓢꓯꓼ ꓤ ꓔꓬ ꓗꓴ ꓠꓯꓸ ꓕꓲ ꓛꓬ ꓤ ꓠꓶ ꓒ ꓪꓴꓸ ꓕꓲ ꓣꓳ ꓟ ꓐꓯ ꓓꓴ ꓟ ꓠꓬ ꓡꓰ ꓐꓯˍ ꓐꓯ ꓠꓯ ꓦꓲ ꓟꓴꓽ ꓗꓪ ꓗꓹ ꓘꓶꓽ ꓟ ꓒꓴ ꓡ ꓢꓲ ꓠꓲ ꓮꓸ ꓙꓬ ꓣꓴ ꓕꓳ ꓡꓱꓸꓼ ꓡꓰ ꓡꓱꓸ ꓩꓴ ꓡ ꓖꓶ ꓠꓲ ꓒꓬꓱ ꓡ ꓟꓽ ꓓ꓿ ꓪꓴꓸ ꓡꓰ ꓐꓯ ꓪ꓿ ꓮ ꓡꓲ ꓒꓬꓱꓼ ꓡ ꓠꓹ ꓢꓰꓽ ꓢꓳ ꓠꓲ ꓕꓱ ꓡꓱ ꓚꓳ ꓡꓳ ꓡꓳ꓿ ꓪꓴꓸ ꓕꓲ ꓦꓬꓼ ꓠꓬꓲ ꓗꓪ ꓗꓽ ꓚꓳ ꓐꓯˍ ꓟ ꓠꓬ ꓜꓽ ꓙꓳꓽ ꓟ ꓕꓱ ꓟꓴ ꓚꓰꓹ ꓮꓽ ꓢꓲ ꓠꓲ ꓪꓴꓸ ꓡꓰ ꓠꓬꓹ ꓗ ꓠꓬ ꓬꓲ ꓗꓪ ꓜꓽ ꓜꓲ ꓡꓰ ꓜꓳꓽ ꓢꓴ ꓟ ꓪꓴꓸ ꓗꓪ ꓜꓳꓽ ꓠꓬꓹ ꓢꓲ ꓠꓲ ꓕꓲ ꓣꓳ ꓟꓳꓻ ꓡ ꓕꓲ ꓣꓳ ꓐꓶ꓿ ꓪꓴꓸ ꓡꓰ ꓬꓰ ꓢꓲ ꓠꓲ ꓓꓳ ꓡ ꓟꓽ ꓓ ꓠꓽ ꓪꓴꓸ ꓡꓰ ꓬꓲ ꓓꓻ ꓬꓲ ꓦꓰꓼ ꓟꓷꓼ ꓢꓲ ꓫꓵꓻ ꓠꓽ ꓪꓴꓸ ꓡꓰ ꓬꓰ ꓓꓳ ꓬꓲ ꓫꓬꓼ ꓢꓲ ꓠꓲ ꓕꓱ ꓡꓱ ꓬꓲ ꓘꓴꓽ ꓓꓵꓽ ꓟꓽ ꓓ ꓪꓴꓸ ꓫꓬꓼ ꓠꓲ ꓕꓱ ꓡꓱ ꓬꓰ ꓔꓬ ꓟ ꓦꓬꓼ ꓠꓬꓲ ꓥ꓿ ꓜꓽ ꓠꓬ ꓮꓸ ꓫꓵ ꓬꓰ ꓖꓴ ꓟꓽ ꓓ ꓕꓱ ꓡꓱ ꓚꓰꓹ ꓙꓵꓽ ꓦ ꓢꓲ ꓠꓲ ꓠꓬꓲꓽ ꓢ ꓡꓲ ꓘꓳˍ ꓟꓲ ꓟꓽ ꓫꓵ ꓖꓳ ꓡꓱ ꓔ ꓑꓳꓸ ꓕꓱ ꓡꓱ ꓗꓽ ꓠꓬꓹ ꓓꓴ ꓟ ꓫꓵꓻ ꓡꓰ ꓬꓰˍ ꓟꓯꓼ ꓠꓲ ꓕꓱ ꓡꓱ ꓬꓰ ꓔꓬ ꓐꓷ꓿ ꓦꓬꓼ ꓠꓬꓲ ꓖꓳ ꓟ ꓠꓯꓸꓼ ꓗꓪ ꓔ ꓟꓽ ꓩꓴ ꓓꓰꓽ ꓢꓴ ꓡꓲ ꓣꓳ ꓙꓳ ꓥ꓿ ꓡꓲ ꓣꓳ ꓙꓳ ꓕꓯ ꓖꓳ ꓡꓲ ꓣꓳ ꓟ ꓠꓽ ꓠꓲ ꓦꓲ ꓟꓶ ꓠꓲ ꓫꓵꓻ ꓡ ꓕꓯ ꓠꓬ ꓮ ꓡꓲ ꓬꓰ ꓐꓷˍ ꓐꓯ ꓕꓯ ꓠꓲ ꓮ ꓣꓳ ꓠꓽ ꓡꓲ ꓛꓲ ꓟꓵꓽ ꓗꓪ ꓔꓬ ꓖꓶ ꓫꓵꓻ ꓡ ꓓꓴ ꓥ꓿ ꓖꓳ ꓡꓱ ꓠꓬꓲ ꓖꓪ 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 ꓟꓯꓼ ꓒꓱ ꓗꓪ ꓙꓰ ꓡꓯ꓾ ꓫꓵꓻ ꓡꓰ ꓬꓰ ꓟꓯꓼ ꓒꓱ ꓗꓪ ꓙꓰ ꓢꓲ ꓠꓬꓲ ꓬꓲ ꓪꓽ ꓫꓱꓹ ꓤ ꓢꓲ ꓜꓻ ꓟꓲꓽ ꓡꓳ ꓟꓲꓽ ꓤ ꓕꓲ ꓗ ꓐꓲ ꓐꓲ ꓤ ꓖꓶ ꓡ ꓐꓯ ꓖꓶ ꓠꓲ ꓜꓽ ꓬꓰ ꓡꓯ꓿ ꓕꓱ ꓟ ꓟꓽ ꓫꓱꓸ ꓤ ꓢꓲ ꓢꓰꓼ ꓩꓴ ꓡ ꓐꓰ ꓖꓶ ꓫꓵꓻ ꓗꓽ ꓖꓰ ꓡꓯ꓿ ꓕꓲ ꓗꓪ ꓠꓬꓽ ꓖꓶ ꓫꓵꓻ ꓓꓴ ꓥꓳ꓾ ꓢꓴ ꓠꓲ ꓢꓰꓼ ꓖꓶ ꓢꓰꓼ ꓩꓴ ꓡ ꓓꓴ ꓥꓳ꓾ ꓮ ꓡꓲ ꓖꓶ ꓫꓵꓻ ꓓꓴ ꓫꓵꓻ ꓓꓴ ꓕꓲ ꓥ ꓪ ꓐꓯ ꓢꓲ ꓠꓲ ꓬꓲ ꓪꓽ ꓡꓲ ꓣꓳ ꓟ ꓖꓪ ꓙꓱ ꓡꓯꓽ ꓘꓳ ꓢꓲ ꓙꓰ ꓪꓴ ꓙꓳ꓿ ꓖꓳ ꓡꓱ ꓙꓰ ꓗꓸ ꓠꓯꓸ ꓠꓬ ꓬꓲ ꓪꓽ ꓟꓯꓼ ꓒꓱ ꓗꓪ ꓛꓲ ꓕꓯ ꓮꓸ ꓟꓴꓽ ꓖꓶ ꓮꓽ ꓙꓵ ꓞꓳꓹ ꓦ ꓪ꓾ ꓜꓽ ꓓꓴ ꓓꓳ ꓓꓴ ꓖꓶ ꓕꓲ ꓟꓴ ꓒꓵꓹ ꓓꓳ ꓪ꓿ ꓪꓴꓸ ꓕꓽ ꓠꓽ ꓠꓲ ꓞꓳ ꓤ ꓟ ꓠꓲ ꓕꓲ ꓣꓳ ꓡꓰ ꓟꓽ ꓔꓬ ꓙꓳ꓿ ꓕꓲ ꓗꓪ ꓫꓵꓽ ꓕꓱ ꓛꓳꓽ ꓝꓲꓸ ꓗꓪ ꓵ ꓠꓲ ꓮ ꓡꓲꓳ ꓐꓯ ꓠꓬ ꓬꓰ-ꓧꓳ-ꓧꓪ ꓡꓰ ꓫꓵꓻ ꓡꓰ ꓬꓰ ꓟꓯꓼ ꓜꓴ ꓔꓯ ꓟꓯꓼ ꓖꓼ ꓡꓰˍ ꓐꓰ ꓮꓸ ꓟꓴꓽˍ ꓐꓰ ꓟꓯꓼ ꓜꓴ ꓓꓽ ꓟ ꓡꓻ ꓟ ꓢꓯꓼ ꓑ ꓙꓽ ꓡꓰ ꓝꓲˍ ꓠꓬꓲ ꓬꓲ ꓪꓽ ꓠꓬ ꓬꓲ ꓪꓽ ꓛꓳꓽ ꓬꓲ ꓪꓽ ꓬꓲ-ꓢꓷ-ꓡꓰ ꓪ ꓔꓲ ꓡꓰ ꓧꓶ ꓕꓶ ꓪ ꓔꓲ ꓐꓰ ꓬꓲꓹ-ꓙꓲ ꓪ ꓔꓲ ꓔꓯ ꓪꓽ ꓗꓴꓸ ꓔꓯꓹ ꓡ ꓢꓲ ꓣꓳ ꓔꓯ ꓓꓶꓽ ꓡ ꓟ ꓥꓳ ꓐꓯ ꓡꓯꓽ ꓘꓳ ꓢꓲ ꓛꓰꓹ ꓙꓰ ꓖꓴˍ ꓡꓳ꓿ ꓖꓳ ꓡꓱ ꓪꓴ-ꓢ ꓡꓰ ꓙꓳ ꓦꓲ ꓓꓴ ꓓꓽ ꓟ ꓟꓶ ꓡ ꓝꓲ ꓪ꓿ ꓟꓯꓼ ꓜꓳ ꓪꓴꓸ ꓕꓲ ꓦꓬꓼ ꓠꓬꓲ ꓗꓪ ꓠꓬ ꓟꓯꓼ ꓜꓳ ꓡ ꓕꓽ ꓠꓬ ꓚꓬ ꓠꓲꓹ ꓡꓰ ꓔꓯꓹ ꓔ꓾ ꓐꓽ ꓥꓶ ꓡꓰ ꓔꓯꓹ ꓔ꓾ ꓮꓸ ꓕꓽ ꓡꓰ ꓔꓯꓹ ꓔ꓾ ꓮꓸ ꓟꓴꓽ ꓡꓰ ꓠꓲ ꓮꓲ ꓛꓲ ꓓꓴ ꓖꓽ ꓟ ꓪꓴꓽ ꓤ ꓪꓴꓽ ꓟꓵꓽ ꓡꓰ ꓓꓵ ꓓꓵ ꓪꓴꓸ ꓡꓰ ꓬꓲ ꓔꓴ ꓬꓲ ꓟꓶꓽ ꓡ ꓕꓽ ꓪꓴꓸ ꓡꓰ ꓔꓳꓸ ꓦꓲ ꓥꓳ ꓩꓴꓽ ꓩꓴꓽ ꓐꓯ ꓠꓲ ꓮ ꓟꓶ ꓣꓳ ꓟꓯꓼ ꓮꓸ ꓫꓵ ꓡꓽ ꓛꓳꓸ ꓡꓰ ꓔꓯꓹ ꓔ ꓓꓴ ꓪ ꓠꓲ ꓠꓲ ꓟꓯꓼ ꓟ ꓕꓲ ꓦꓬꓼ ꓣꓳ ꓚꓲ ꓐꓯ ꓠꓬ ꓐꓯ ꓠꓬ ꓐꓯ ꓠꓲ ꓟꓯꓼ ꓟ ꓜꓽ ꓔ ꓕꓽ ꓠꓽ ꓮꓽ ꓘꓰꓹ ꓢꓯꓼ ꓟ ꓬꓲ ꓓꓻ ꓬꓲ ꓕꓲ ꓫꓵꓽ ꓟꓶˍ ꓥ꓿ ꓳꓸ ꓟ ꓡꓰ ꓐꓰ ꓪꓴꓸ ꓡꓰ ꓪꓴ-ꓢ ꓠꓲ ꓕꓲ ꓡꓲ ꓑ ꓙꓽ ꓡ ꓝꓲ ꓢ ꓠꓯ ꓬꓲ-ꓙꓲ ꓟꓯꓼ ꓪ ꓕꓶ ꓐꓲ ꓡ ꓖꓴˍ ꓐꓷ꓾ ꓧꓶ ꓕꓶ ꓟꓯꓼ ꓪ ꓕꓶ ꓐꓲ ꓡ ꓖꓴˍ ꓐꓷ ꓕꓲ ꓞꓳ ꓣꓳ ꓜꓴ ꓡꓲ ꓓꓴ ꓟ ꓥ ꓪ ꓠꓲꓹ ꓞ ꓘꓰꓻ ꓡꓰ ꓐꓯ ꓢꓲ ꓠꓲ ꓪꓴꓸ ꓓꓵ ꓠꓬꓲ ꓐꓷ ꓮꓸ ꓟꓴꓽ ꓡꓰ ꓜꓶꓽ ꓠꓬꓹ ꓟꓽ ꓟꓶ꓾ ꓒꓶꓻ ꓠꓬꓹ ꓟꓽ ꓟꓶ꓾ ꓶꓻ ꓤ ꓡꓰ ꓣꓳ ꓠꓬꓹ ꓟꓽ ꓟꓶ ꓔꓷꓹ ꓖꓰ ꓠꓹ ꓟ ꓪꓴ-ꓢ ꓡꓰ ꓬꓲ ꓪꓽ ꓠꓲꓹ ꓟ ꓠꓯꓸꓼ ꓗꓪ ꓕꓱ ꓡꓱ ꓗꓷ ꓪ ꓡ ꓕꓯ ꓮꓸ ꓙꓵ ꓛꓰꓹ ꓖꓳ ꓖꓳ ꓡꓱ ꓛꓰꓹ ꓬꓰ ꓟ ꓤ ꓟꓶ ꓠꓬꓲ ꓠꓯꓸꓼ ꓗꓪ ꓔ ꓟ ꓩꓴ ꓓꓰꓽ ꓢꓴ ꓡꓲ ꓣꓳ ꓛꓲ ꓡ ꓕꓲ ꓖ ꓕꓲ ꓖ ꓓꓵꓽ ꓠꓬꓲ ꓒꓵꓽ ꓶꓻ ꓕꓯ ꓮꓽ ꓙꓵ ꓫꓬ ꓟꓲ ꓠꓯ ꓘꓴ ꓓꓵꓽ ꓚꓵ ꓔꓵ ꓫꓵꓻ ꓤ ꓒꓴ ꓤ ꓮꓸ ꓫꓵ ꓮꓸ ꓫꓵ ꓐꓯ ꓖꓶ ꓥ ꓒꓵꓽ ꓟ ꓪꓴꓸ ꓔꓯ ꓔꓵ ꓠꓬꓹ ꓕꓽ ꓮꓽ ꓣꓳ ꓡꓲ ꓣꓳ ꓕꓲ ꓡꓰ ꓬꓰ ꓓꓴ ꓟꓽ ꓥ꓿ ꓕꓲ ꓣꓳ ꓟ ꓪꓴꓸ ꓡꓰ ꓓꓵꓽ ꓙ ꓛꓲ ꓡ ꓢꓲ ꓠꓲ ꓣꓳ ꓠꓬ ꓖꓪ ꓡꓳ ꓒꓱ ꓔꓬ ꓢꓴ ꓔꓯ ꓐꓯ ꓖꓶ ꓙꓲꓽ ꓙꓳ ꓡꓳ꓿ ꓟꓽ ꓥ ꓠꓬ ꓢꓲꓽ ꓒ ꓪ ꓔꓲ ꓑ ꓙꓽ ꓡꓰ ꓠꓬ ꓣꓳ ꓔꓯ ꓝꓴꓲ ꓖꓶ ꓡ ꓥ ꓐꓯ ꓢꓲ ꓠꓲ ꓬꓲ ꓪꓽ ꓡꓲ ꓣꓳ ꓙꓰ ꓢꓲ ꓡꓳ ꓒꓱ ꓗꓪ ꓐꓯ ꓖꓶ ꓚꓬꓴ꓿ ꓮ ꓠꓯ ꓫꓵꓻ ꓡꓰ ꓬꓰ ꓟꓯꓼ ꓕꓲ ꓣꓳ ꓡꓰ ꓟꓽ ꓔꓬ ꓪ꓿ ꓮꓽ ꓙꓵ ꓘꓰꓹ ꓖꓴ ꓐꓷ ꓥ ꓡꓯꓹ ꓓꓳ ꓡꓯ ꓐꓯ ꓔ ꓮꓸ ꓟꓴꓽ ꓪ ꓡꓰ ꓕꓲ ꓛꓲ ꓙꓳ ꓙꓳ ꓔ ꓮꓸ ꓟꓴꓽ ꓡꓰ ꓕꓲ ꓘꓹ ꓙꓳ ꓪ꓿ ꓪꓴꓸ ꓔ ꓢꓲ ꓠꓲ ꓓꓳ ꓑꓶꓸ ꓓꓳ ꓟꓽ ꓑꓶꓸ ꓓꓳ ꓡ ꓠꓬꓲ ꓕꓯ ꓙꓳ ꓬꓲ ꓪꓽ ꓠꓲ ꓞꓳ ꓦ ꓓꓴ ꓟ ꓜꓽ ꓞꓳ ꓕꓯ ꓗꓷ ꓐꓯ ꓖꓴ ꓟꓽ ꓓ ꓕꓲ ꓞꓳ ꓓꓳ ꓫꓬ ꓠꓲ ꓫꓪ ꓧꓶꓽ ꓔꓴ ꓜꓳ ꓧꓶꓽ ꓔꓴ ꓐꓯ ꓖꓴ ꓟꓽ ꓓ꓿ ꓐꓳ ꓡꓳ ꓠꓲ ꓠꓬꓲ ꓙꓲˍ ꓟ ꓡꓰ ꓐꓰ ꓢ-ꓟ-ꓡꓲ ꓡꓳ ꓒꓱ ꓗꓪ ꓠꓬꓲ ꓔ ꓟ ꓑꓱꓸ ꓔ ꓟ ꓛꓬ ꓐꓲ ꓘꓴ ꓕꓳ ꓬꓲ ꓠꓬꓹ ꓕꓽ ꓮꓽ ꓟꓲ ꓕꓽ ꓬꓲ-ꓡꓲ-ꓫꓬ ꓔꓯ ꓟꓴꓽ ꓗꓪ ꓗꓹ ꓘꓶꓽ ꓒꓴ ꓞꓰꓻ ꓡ ꓖꓶ ꓠꓲ ꓕꓱ ꓡꓱ ꓒꓬꓱꓼ ꓡ ꓟꓽ ꓓ ꓐꓯ ꓢꓴ ꓕꓲ ꓕꓲ ꓣꓳ ꓟ ꓠꓽ ꓠꓲ ꓙ ꓖꓴ ꓔꓯ ꓗꓽ ꓠꓬ ꓢꓴ ꓬꓲ ꓠ ꓗꓷ ꓐꓷ ꓙꓳ꓿ ꓙ ꓖꓴ ꓦꓴ ꓠꓬ ꓢꓴ ꓪꓴꓸ ꓕꓽ ꓗꓷ ꓙꓳ ꓗꓷ ꓫꓪ ꓧꓶꓽ ꓟ ꓫꓵꓽ ꓬꓰ ꓖꓴ ꓟꓽ ꓓꓳ ꓙꓳ꓿ ꓫꓵꓻ ꓡꓰ ꓬꓰ ꓟꓯꓼ ꓜꓽ ꓓꓴ ꓟ ꓐꓯ ꓖꓴ ꓟꓽ ꓓꓳ ꓙꓳ꓿ ꓙꓬ ꓐꓯ ꓡ ꓕꓽ ꓗꓷ ꓦꓬꓼ ꓠꓬꓲ ꓖꓳ ꓟ ꓗꓪ ꓠꓽ ꓒꓴ ꓖꓶ ꓟꓯꓹ ꓚꓰꓼ ꓐꓷ ꓮꓸ ꓫꓵ ꓫꓵ ꓒꓴ ꓖꓶ ꓟꓯꓹ ꓚꓰꓼ ꓬꓰ ꓐꓷ ꓡꓯ ꓐꓯ ꓞꓲꓼ ꓤ ꓮꓸ ꓫꓵ ꓫꓵ ꓠꓲꓹ ꓞꓹ ꓔꓷꓹ ꓐꓯ ꓠꓴ ꓥ ꓑꓵ ꓡꓯꓽ ꓘꓳ ꓠꓬꓲ ꓮꓸ ꓙꓬ ꓬꓲꓻ ꓕꓳ ꓡꓱꓸꓼ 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 ꓔꓶ ꓩꓴ ꓩꓴ ꓡ ꓕꓽ ꓪꓴꓸ ꓗꓪ ꓙ ꓖꓴ ꓗꓽ ꓠꓬ ꓢꓴ ꓟ ꓠꓴ ꓠꓲ ꓓꓵꓽ ꓠꓲ ꓥ ꓠꓲ ꓓꓵꓽ ꓓꓵꓽ ꓕ ꓬꓰ ꓡ ꓗꓷ ꓢ ꓚꓬꓴ ꓟꓲ ꓡꓳ ꓧꓳꓹ ꓡꓰ ꓧꓳꓹ ꓡꓳ ꓬꓰ ꓠꓲ ꓠꓴ ꓠꓲ ꓕꓳ ꓡꓰ ꓥ ꓠꓲ ꓕꓳ ꓡꓰ ꓧꓶ ꓪꓴꓸ ꓗꓪ ꓖꓴ ꓡꓰ ꓪ꓿ ꓠꓬ ꓢꓶꓽ ꓟ ꓠꓽ ꓟꓳꓻ ꓪ ꓟꓷꓽ ꓠꓷꓹ ꓠꓽ ꓜꓽ ꓪ ꓟꓽ ꓓ ꓟꓽ ꓜꓽ ꓪ ꓡꓰ ꓕꓱ ꓡꓱ ꓗꓷ ꓡꓰ ꓟ ꓢꓲꓽ ꓫꓬ ꓔꓳ ꓗꓪ ꓕꓱ ꓟ ꓠꓬ ꓚꓵ ꓚꓵ ꓔꓳꓹ ꓜꓳꓽ ꓟ ꓦꓬꓼ ꓠꓬꓲ ꓠꓯꓸꓼ ꓗꓪ ꓕꓱ ꓡꓱ ꓐꓳ ꓔ ꓟ ꓥꓳ꓿ ꓪꓴ-ꓢ ꓬꓰ ꓟꓽ ꓐ ꓡ ꓟ ꓮꓸ ꓫꓵ ꓕꓲ ꓫꓵꓽ ꓙꓳˍ ꓡ ꓐꓯˍ ꓟ ꓕꓱ ꓗꓪ ꓐꓰ ꓢꓷꓸ ꓪ ꓓꓻ ꓥ꓿ ꓪꓴ-ꓢ ꓠꓲ ꓬꓰ ꓐꓯ ꓕꓽ ꓠꓽ ꓠꓲ ꓬꓲ ꓖꓳ ꓡꓱ ꓮꓸ ꓫꓵ ꓥ ꓟꓲ ꓬꓰ ꓟꓽ ꓐ ꓡ ꓟ ꓟꓽ ꓙꓳ ꓟ ꓑꓶꓸ ꓓꓴ ꓜꓽ ꓓꓴ ꓕꓲ ꓠꓬ ꓥꓳ ꓡꓳꓸ ꓓꓴ ꓟꓽ ꓙꓳ꓿ ꓜꓽ ꓠꓱ ꓧꓪꓽ ꓢꓰꓼ ꓜꓽ ꓗꓪ ꓛꓲ ꓗꓷ ꓡꓰˍ ꓟ ꓦꓬꓼ ꓠꓬꓲ ꓠꓯꓸꓼ ꓗꓪ ꓕꓲ ꓟꓬ ꓞꓲ ꓗꓪ ꓫꓸ ꓠꓯ ꓪꓴꓸ ꓕꓲ ꓙꓵꓽ ꓟ ꓔꓲ ꓠꓲ ꓜꓽ ꓧꓶꓽ ꓟ ꓠꓽ ꓐꓯ ꓡꓰ ꓐꓯ ꓖꓴ ꓟꓽ ꓓ꓾ ꓑ ꓑ ꓥꓳꓺ ꓖꓴ ꓟꓽ ꓓ꓾ ꓒꓵꓽ ꓡ ꓗꓪ ꓛꓲ ꓪꓴ-ꓢ ꓠꓲ ꓫꓬꓹ ꓩꓴ ꓡ ꓪ꓿ ꓖꓳ ꓡꓱ ꓥ ꓟꓲ ꓙꓵꓻ ꓠꓲꓹ ꓟꓽ ꓙꓳ ꓢꓴ ꓕꓲ ꓟ ꓠꓽ ꓠꓲ ꓧꓪꓽ ꓖꓳ ꓓꓱ ꓡꓰ ꓖꓳ ꓗꓪ ꓖꓴ ꓡꓰ ꓜꓽ ꓡꓰ ꓜꓽ ꓪ ꓟꓽ ꓓ꓿ ꓬꓲ ꓖꓳ ꓡꓱ ꓒꓬꓱꓼ ꓡ ꓐꓷ꓿ ꓪꓴꓸ ꓠꓬꓲꓽ ꓣꓳ ꓟ ꓗꓪ ꓐꓰ ꓣꓳ ꓢꓳ ꓟꓶˍ ꓕꓯ ꓮꓸ ꓫꓵ ꓥ ꓪ ꓐꓯ ꓕꓯ ꓠꓬ ꓠꓬꓲꓸ ꓟꓲ ꓣꓳ ꓦ ꓡꓱ ꓔꓬ ꓟ ꓣꓳ ꓪꓴ-ꓢ ꓣꓳ ꓥꓳ ꓡꓳꓸ ꓔꓬ ꓟ ꓟꓲ ꓠꓯ ꓕꓱ ꓟ ꓗꓪ ꓠꓬ ꓟꓴꓽ ꓚꓰꓼ ꓫꓵꓹ ꓚꓰꓼ ꓠꓻ ꓚꓰꓼ ꓢꓯꓼ ꓐꓽ ꓚꓰꓼ ꓟ ꓟꓲ ꓠꓯ ꓥ ꓪ꓿ ꓖꓳ ꓡꓱ ꓥ ꓟꓲ ꓣꓳ ꓔꓯ ꓢꓲꓽ ꓫꓬ ꓔꓳ ꓗꓪ ꓶꓼ ꓓꓳ ꓫꓱꓹ ꓓꓳ ꓚ ꓢꓴ ꓡꓰ ꓪꓴ-ꓢ ꓬꓲ ꓐꓯ ꓘꓶꓽ ꓚ ꓖꓶ ꓡ ꓢꓲ ꓠꓲ ꓟꓴꓽ ꓡꓰ ꓥ ꓟꓲ ꓡꓯꓸ ꓡ ꓓꓴ꓾ ꓫꓵꓻ ꓘꓶꓽ ꓡꓰ ꓥ ꓟꓲ ꓪꓴ-ꓢ ꓐꓽ ꓡ ꓟꓴ ꓢꓲ ꓢꓯꓸ ꓡ ꓓꓴ꓾ ꓙꓲ-ꓢꓴ ꓔꓯ ꓠꓬ ꓣꓳ ꓟꓯꓸ ꓡꓯꓸ ꓒ ꓡꓰ ꓐꓰ ꓚꓬꓹ ꓢꓲ ꓪꓴ-ꓢ ꓬꓲ ꓦꓲ ꓗꓪ ꓕꓲ ꓞꓲꓼ ꓕꓲ ꓑ ꓚꓳ ꓪꓴꓸ ꓙꓲꓽ ꓪ ꓑꓯꓹ ꓟꓶ ꓢꓴ꓾ ꓪꓴ-ꓢ ꓜꓽ ꓙꓲꓽ ꓪ ꓑꓯꓹ ꓟꓶ ꓢꓴ ꓣꓳ ꓔꓯ ꓬꓰ ꓢꓲ ꓥ ꓐꓯˍ ꓟ ꓦ ꓦ ꓗꓪ ꓕꓱ ꓕꓲꓳ ꓠꓬ ꓢꓶꓽ ꓡꓰ ꓟꓳꓻ ꓟꓽ ꓓ꓿ ꓪꓴꓸ ꓠꓬꓲ ꓗꓪ ꓪꓴ-ꓢ ꓔꓯ ꓡꓰ ꓟꓬ ꓢꓶꓽ ꓟꓽ ꓟꓳꓻ꓾ ꓬꓰ-ꓢꓴ ꓔꓯ ꓡꓰ ꓣꓳ ꓟꓽ ꓟꓳꓻ꓿ ꓖꓳ ꓡꓱ ꓥ ꓟꓲ ꓬꓲ ꓔꓯ ꓟꓳꓻ ꓠꓬꓲ ꓢꓴ꓾ ꓫꓱꓹ ꓠꓬꓲ ꓢꓴ꓾ ꓶꓼ ꓓꓳ ꓫꓱꓹ ꓓꓳ ꓚ ꓢꓴ ꓬꓳ-ꓦ ꓕꓳ ꓶ 1 ꓬꓳ-ꓦ ꓕꓳ ꓶ 1 ꓕꓱ 1 ꓝꓲꓸ ꓗꓪ ꓐꓯ ꓔꓯ ꓥꓪ ꓠꓴꓽ ꓟꓬ ꓢꓶꓽ ꓡꓰ ꓟꓳꓻ ꓠꓬꓲˍ ꓟ꓾ ꓠꓸ ꓑꓳ ꓡꓰ ꓑ ꓙꓽ ꓠꓬꓲˍ ꓟ꓾ ꓡꓯꓼ ꓒꓯꓹ ꓡꓰ ꓫꓱꓹ ꓠꓬꓲˍ ꓟ ꓢꓯꓼ ꓟꓬ ꓐꓯ ꓘꓶ ꓠꓴ ꓪꓽ ꓔꓯˍ ꓟꓲ ꓐꓳ ꓖꓶ ꓫꓵꓽ ꓥ ꓐꓯ꓿ ꓮꓽ ꓠꓱ ꓢꓴ ꓠꓬ ꓬꓲ ꓑꓲꓹ ꓬꓲ ꓕꓳ ꓬꓰ-ꓢꓴ ꓔꓯ ꓫꓱꓹ ꓠꓬꓲ ꓟꓶ ꓢꓲ ꓠꓲ ꓚꓲꓸ ꓚ ꓖꓴ ꓡꓰ ꓕꓽ ꓢꓲ ꓐꓳ ꓔ ꓟ ꓪꓴ-ꓢ ꓐꓯ ꓘꓶ ꓕꓱ ꓟ ꓥꓳ꓿ ꓪ ꓔꓯ ꓣꓳ ꓐꓱ ꓶ ꓠꓽ ꓠꓲ ꓙꓵꓻ ꓠꓲꓹ ꓗꓪ ꓐꓰ ꓘꓳ ꓣꓴ ꓠ ꓔ ꓟ ꓕꓱ ꓟ ꓪꓴꓸ ꓠꓬꓲ ꓥ ꓪ꓿ ꓣꓳ ꓟꓳꓻ ꓟꓽ ꓟꓳꓻ ꓫꓱꓹ ꓟꓽ ꓫꓱꓹ ꓠꓬ ꓮ ꓡꓲ ꓗꓹ ꓟ ꓑꓶꓸ ꓓꓴ ꓙꓵꓻ ꓠꓲꓹ ꓗꓪ ꓐꓰ ꓣꓳ ꓥ ꓟꓲ ꓚꓵ ꓚꓵ ꓢꓯꓼ ꓟꓬ ꓝꓸ ꓟ ꓣꓱꓽ ꓛꓰ ꓠꓬ ꓪꓴ-ꓢ ꓡꓰ ꓣꓳ ꓔꓯ ꓖꓶ ꓡ ꓡꓳ꓿ ꓙꓲˍ ꓟ ꓗꓪ ꓐꓰ ꓠꓴ ꓙꓲˍ ꓟ ꓡꓰ ꓐꓰ ꓠꓴ ꓐꓱ ꓶ ꓒꓬꓱꓼ ꓡ꓿ ꓚꓵ ꓚꓵ ꓫꓵꓻ ꓘꓶꓽ ꓡꓰ ꓥ ꓟꓲ ꓢꓯꓸ ꓡ ꓥꓳ꓿ ꓬꓰ-ꓢꓴ ꓪꓴꓸ ꓠꓬꓲ ꓕꓱ ꓡꓱ ꓙꓵꓻ ꓔꓬ ꓕꓯ ꓣꓳ ꓐꓱ ꓶ ꓬꓲ ꓑꓲꓹ ꓬꓲ ꓚꓵ ꓬꓲ ꓘꓴ ꓒꓬꓱꓼ ꓡꓳ ꓫꓵꓽ ꓥ ꓪ꓿ ꓟꓽ ꓙꓵꓻ ꓢꓴ ꓔꓯ ꓠꓬ ꓪꓴ-ꓢ ꓦꓶꓻ ꓠꓲꓹ ꓮꓸ ꓔꓳꓸ ꓐꓯ ꓟꓴ ꓘꓶꓽˍ ꓥꓳ꓿ ꓢꓲꓽ ꓫꓬ ꓕꓳ ꓶ ꓗꓪ ꓐꓳ ꓔ ꓳꓸ ꓟ ꓥ ꓟꓲ ꓬꓲ ꓚꓵ ꓬꓲ ꓑꓲꓹ ꓥꓳ꓿ ꓖꓳ ꓡꓱ ꓥ ꓟꓲ ꓪꓴ-ꓢ ꓐꓯ ꓘꓶ ꓔꓯ ꓟꓽ ꓙꓵꓻ ꓢꓴ ꓠꓽ ꓛꓬꓼ ꓟꓵꓽ ꓙꓳˍ ꓟ ꓡꓰ ꓬꓲ ꓪꓽ ꓟꓽ ꓙꓵꓻ꓾ ꓟꓴꓽ ꓗꓪ ꓙꓳˍ ꓟ ꓡꓰ ꓬꓲ ꓪꓽ ꓟꓽ ꓙꓵꓻ꓿ ꓪꓴꓸ ꓡꓰ ꓮꓸ ꓫꓵ ꓡꓰ ꓟꓽ ꓙꓵꓻ ꓢꓲ ꓠꓲ ꓟꓲ ꓠꓯ ꓕꓱ ꓟ ꓗꓪ ꓫꓵꓻ ꓘꓪꓽ ꓡꓰ ꓠꓬ ꓖꓳ ꓡꓱ꓾ ꓫꓵꓻ ꓘꓪꓽ ꓡꓰ ꓠꓬ ꓖꓳ ꓡꓱ ꓡꓳꓹ ꓡꓱ ꓐꓯ ꓓꓴ ꓟ ꓕꓱ ꓡꓯꓸ ꓓꓰꓽ ꓓꓵꓽ ꓙꓽ ꓢꓲ ꓠꓲ ꓢꓯꓸ ꓔꓬ ꓢꓴ ꓟꓲ ꓠꓯ ꓡ ꓞꓳ ꓗꓳꓹ ꓡꓳ ꓗꓪ ꓮꓸ ꓫꓵ ꓡꓰ ꓟꓽ ꓓꓵꓽ ꓙꓽ ꓢꓴ ꓮꓽ ꓟꓬꓹ ꓙꓳ ꓓꓴ ꓟ ꓥꓳ꓿ ꓖꓳ ꓡꓱ ꓥ ꓟꓲ ꓠꓬꓲꓸ ꓟꓲ ꓣꓳ ꓪꓴ-ꓢ ꓤ ꓠꓱ ꓐꓴ ꓠꓬ ꓬꓰ-ꓢꓴ ꓠꓬ ꓚꓬꓴˍ ꓟ ꓓꓳꓽ ꓔꓯꓹ ꓡ ꓢꓴ ꓪꓴ-ꓢ ꓡꓰ ꓣꓳ ꓔꓯ ꓚꓰꓼ ꓔ ꓟ ꓣꓳ ꓪꓴ-ꓢ ꓟꓽ ꓦ ꓡꓱ ꓚꓰꓼ ꓐꓯˍ ꓟꓴꓽ ꓗꓪ ꓟꓲ ꓠꓯ ꓮ ꓠꓬ ꓠꓬꓲ ꓚꓰꓼ ꓟ ꓡꓰ ꓣꓳ ꓟꓽ ꓢꓷ꓾ ꓬꓲ ꓪꓴꓸ ꓕꓲ ꓠꓬꓹ ꓫꓵꓽ ꓚꓰꓼ ꓟ ꓡꓰ ꓣꓳ ꓟꓽ ꓢꓷ꓾ ꓟꓲꓽ ꓟꓲ ꓦ ꓐ ꓟ ꓡꓰ ꓫꓬꓹ ꓔ ꓟ ꓡꓰ ꓣꓳ ꓟꓽ ꓢꓷ꓾ ꓞꓳ ꓤ ꓗꓪ ꓚꓬꓴ ꓓꓳ ꓡ ꓟ ꓡꓰ ꓣꓳ ꓟꓽ ꓢꓷ꓿ ꓗꓸ ꓠꓯꓸ ꓡꓳꓹ ꓬꓲ ꓕꓽ ꓕꓲ ꓞꓲꓼ ꓕꓲ ꓑ ꓠꓲꓽ ꓪ ꓔꓲ ꓮ ꓡꓲ ꓗꓪ ꓚꓬꓴ ꓓꓳ ꓡ ꓟ ꓡꓰ ꓣꓳ ꓟꓽ ꓢꓷ꓿ ꓖꓳ ꓡꓱ ꓥ ꓟꓲ ꓪꓴ-ꓢ ꓐꓯ ꓘꓶꓽ ꓗꓪ ꓚꓬꓴ ꓠꓽ ꓠꓲ ꓠꓲꓽ ꓓꓳ ꓡ ꓟ ꓗꓪ ꓚꓬꓴ ꓓꓳ ꓡ꓿ ꓪꓴ-ꓢ ꓟꓲꓽ ꓙꓬ ꓗꓪ ꓘꓶꓽ ꓘꓹ ꓟ ꓥꓪꓽ ꓟ ꓘꓶꓽ ꓘꓹ ꓗꓷ ꓟ ꓑꓶꓸ ꓓꓴ ꓟꓴꓽ ꓗꓪ ꓝꓲ ꓓꓴ ꓚꓵꓸ ꓡꓳ ꓑꓶꓽ ꓙꓳ ꓗꓪ ꓟ ꓕꓲ ꓣꓳ ꓟ ꓪꓴꓸ ꓡꓰ ꓘꓶꓽ ꓘꓹ ꓠꓬꓲ ꓬꓲ ꓔꓯ ꓠꓲꓽ ꓒꓬꓱꓼ ꓡ ꓟ ꓥ ꓪ꓿ ꓬꓲ ꓐꓱ ꓶ ꓠꓬ ꓠꓯꓸ ꓓꓰꓺˍ ꓟ ꓟꓸ ꓟꓲ ꓟꓵꓽ ꓗꓪ ꓣꓳ ꓬꓯꓼ ꓩꓴ ꓕꓱ ꓟ ꓡꓰ ꓪꓴ-ꓢ ꓐꓯ ꓘꓶꓽ ꓗꓪ ꓐꓳ ꓔ꓿ ꓬꓲ ꓚꓰ ꓬꓲ ꓪꓴꓸ ꓗꓪ ꓮꓸ ꓓꓯꓽ ꓮ ꓡꓲ ꓟ ꓚꓰꓹ ꓤ ꓟꓶ ꓤ ꓟꓶ ꓕꓯ ꓚꓰꓹ ꓮꓸ ꓓꓯꓽ ꓟꓶ ꓕꓯ ꓚꓰꓹ ꓐꓯ ꓠꓴ ꓪꓽ ꓠꓲ ꓮꓽ ꓙꓵ ꓫꓬꓽ ꓫꓬꓽ ꓐꓳ ꓔ ꓪ꓿ ꓬꓲ ꓤ ꓟ ꓡꓰ ꓟꓲꓸ ꓐꓯ ꓠꓴ ꓪꓽ ꓠꓲ ꓕꓲ ꓜꓶꓻ ꓤ ꓕꓲ ꓜꓶꓻ ꓕꓱ ꓡꓱ ꓦ ꓡꓱ ꓪꓴ-ꓢ ꓐꓯ ꓘꓶ ꓢꓷꓸ ꓡꓰ ꓕꓽ ꓢꓲ ꓕꓱ ꓡꓱ ꓚꓲꓸ ꓚ ꓟꓶ꓿ ꓮ-ꓐ-ꓡ ꓞꓲ ꓤ ꓡꓯꓹ ꓤ ꓗꓪ ꓐꓰ ꓕꓱ ꓡꓱ ꓚꓲꓸ ꓚ ꓟꓶ꓿ ꓓ-ꓪꓵ ꓞꓲ ꓤ ꓡꓯꓹ ꓤ ꓗꓪ ꓐꓰ ꓕꓱ ꓡꓱ ꓬꓳ-ꓢꓷ ꓠꓬ ꓓ-ꓪꓵ ꓞꓲ ꓤ ꓡꓯꓹ ꓤ ꓥ ꓡꓳ꓿ ꓓ-ꓪꓵ ꓞꓲ ꓤ ꓡꓯꓹ ꓤ ꓗꓪ ꓐꓰ ꓬꓲ ꓡꓯꓼ ꓐꓵ ꓬꓲ ꓡꓯꓼ ꓗꓸ ꓕꓲ ꓟ ꓠꓳꓽ ꓡ ꓥꓳ ꓟ ꓠꓬ ꓪ ꓔꓲ ꓒꓬꓱꓼ ꓡ ꓥꓳ ꓐꓯˍ ꓟ ꓬꓰ-ꓫꓲ ꓟꓶ ꓓꓴꓽ ꓗꓪ ꓐꓰ ꓬꓲ ꓡꓯꓼ ꓐꓵ ꓐꓵ ꓡ ꓥꓳ ꓐꓯ ꓓꓴ ꓟ ꓮꓽ ꓙꓵ ꓙꓳ ꓡꓰ ꓪ꓿ ꓳ ꓟ ꓦ ꓡꓱ ꓕꓽ ꓢꓲ ꓕꓱ ꓟꓬ ꓟ ꓢꓷꓸ ꓡ ꓥꓳ ꓝꓮꓲ ꓦ ꓟꓬ ꓢꓶꓽ ꓒꓴ ꓡ ꓠꓸ ꓑꓳ ꓒꓴ ꓡ ꓟꓲꓽ ꓕꓯ ꓟꓳꓻ ꓘꓴ ꓗꓸ ꓠꓯꓸ ꓢ ꓟꓳꓻ ꓘꓴ ꓮꓽ ꓙꓵ ꓟ ꓟꓳꓻ ꓘꓴ ꓟ ꓠꓬ ꓦ ꓡꓱ ꓢꓴ ꓪꓴ-ꓢ ꓤ ꓠꓱ ꓐꓴ ꓡꓰ ꓟꓳꓻ ꓘꓴ ꓥ꓿ ꓖꓳ ꓡꓱ ꓥ ꓟ ꓑꓶꓸ ꓓꓴ ꓣꓳ ꓕꓱ ꓡꓱ ꓥ ꓕꓯ ꓣꓳ ꓙꓲˍ ꓟ ꓙꓵꓻ ꓚꓱꓹ ꓕꓱ ꓟ ꓠꓯꓸꓼ ꓗꓪ ꓠꓬ ꓥꓳ ꓥꓳ ꓐꓯ ꓓꓴ ꓟ ꓣꓳ ꓠꓬ ꓪꓴ-ꓢ ꓐꓯ ꓘꓶꓽ ꓗꓪ ꓐꓯ ꓓꓴ ꓟ ꓓꓵꓽ ꓙꓽ ꓟꓬꓽ ꓓꓴ ꓣꓳ ꓟꓽ ꓙꓳ꓿ ꓓꓵꓽ ꓙꓽ ꓟꓬꓽ ꓓꓴ ꓕꓽ ꓬꓰ ꓮ ꓬꓲ ꓥ ꓥ ꓢꓲ ꓟꓽ ꓥ ꓥ ꓢꓲ ꓟꓴꓽ ꓗꓪ ꓕꓯꓽ ꓢꓲ ꓗꓪ ꓚꓲ ꓕꓽ ꓟꓯꓼ ꓟꓯꓼ ꓐꓯ ꓠꓲ ꓣꓳ ꓠꓬ ꓘꓳꓹ ꓙꓲ ꓟ ꓓꓰ ꓔ ꓚꓰꓼ ꓥ ꓢꓷ ꓐꓯ ꓠꓴ ꓮ ꓫꓬ ꓫꓵꓽ ꓤ ꓠꓱ ꓔ ꓕꓽ ꓡꓰ ꓡꓰ ꓓꓵꓽ ꓙꓽ ꓠꓬ ꓪꓴꓸ ꓡꓰ ꓟꓽ ꓥ꓿ ꓢꓲ ꓒꓽ ꓬꓲ ꓙꓽ ꓜꓲꓼˍ ꓟ ꓡꓰ ꓐꓰ ꓣꓳ ꓙꓽ ꓜꓲꓼ ꓡꓰ ꓥꓳ꓿ ꓮ ꓟꓶ ꓙꓽ ꓜꓲꓼˍ ꓟ ꓕꓯꓽ ꓢꓲ ꓬꓲ ꓦ ꓬꓲ ꓩꓴ ꓝꓸ ꓐꓯ ꓖꓴ ꓟꓽ ꓓ ꓣꓳ ꓔꓯ ꓙꓽ ꓜꓲꓼ ꓝꓲˍ ꓥ꓿ ꓖꓳ ꓡꓱ ꓥ ꓟ ꓑꓶꓸ ꓓꓴ ꓠꓲꓹ ꓘꓪ ꓫꓵˍ ꓟ ꓢꓯꓼ ꓟꓬ ꓝꓸ ꓟꓶ ꓚꓱꓹ ꓬꓰ-ꓢꓴ ꓡꓰ ꓣꓳ ꓔꓯ ꓔꓯꓹ ꓖꓶ ꓡ ꓟ ꓑꓶꓸ ꓓꓴ ꓣꓳ ꓠꓲꓹ ꓘꓪ ꓫꓸ꓿ ꓖꓳ ꓡꓱ ꓥ ꓟ ꓑꓶꓸ ꓓꓴ ꓣꓳ ꓙꓵꓻ ꓠꓲꓹ ꓕꓱ ꓟ ꓠꓯꓸꓼ ꓗꓪ ꓙꓵꓻ ꓠꓲꓹ ꓦꓲ ꓚꓰ ꓕꓱ ꓟ ꓠꓯꓸꓼ ꓗꓪ ꓶꓻ ꓡꓱ ꓡꓱ ꓢꓲ ꓟꓽ ꓓ꓿ ꓮ ꓡꓲꓳ ꓐꓯ ꓠꓬ ꓮ ꓟꓶ ꓡꓳꓹ ꓬꓰˍ ꓟ ꓦꓬꓼ ꓠꓬꓲ ꓠꓯꓸꓼ ꓗꓪ ꓠꓬ ꓮꓸ ꓫꓵ ꓕꓲ ꓟ ꓓꓳ ꓡ ꓥ ꓐꓯ ꓕꓯ ꓟꓸ ꓟꓲ ꓟ ꓕꓱ ꓡꓱ ꓐꓰ ꓟꓸ ꓟꓲ ꓗꓪ ꓐꓰ ꓣꓳ ꓢꓲ ꓠꓲ ꓚꓬꓹ ꓠ ꓚꓬꓹ ꓟꓽ ꓠ ꓕꓱ ꓡꓱ ꓣꓳ ꓫꓵꓸ ꓩꓴ ꓡ ꓟ ꓣꓳ ꓒꓯꓹ ꓩꓴ ꓡ ꓟ ꓮꓽ ꓟꓬꓹ ꓔꓳꓹ ꓜꓳꓽ ꓔꓬ ꓥ꓿ ꓮꓸ ꓫꓵ ꓠꓽ ꓮꓸ ꓫꓵ ꓕꓱ ꓟ ꓖꓶ ꓥ ꓟ ꓡꓰ ꓐꓰ ꓗꓹ ꓕꓲ ꓚꓱꓹ ꓟ ꓖꓶ ꓥ ꓟ ꓡꓰ ꓐꓰ ꓗꓹ ꓢꓲꓽ ꓫꓬ ꓔꓳꓹ ꓝꓲꓸ ꓟ ꓐꓯ ꓗꓹ ꓤ ꓗꓹ ꓕꓲ ꓐꓯ ꓡ ꓪ ꓕꓱ ꓡꓱ ꓕꓱ ꓡꓱ ꓕꓱ ꓡꓱ ꓮꓳ ꓡꓰ ꓗꓹ ꓡ ꓕꓯ ꓣꓳ ꓦꓰꓼ ꓖꓳ ꓗꓪ ꓬꓲ ꓜꓲꓼ ꓦꓰꓼ ꓔ ꓮ ꓡꓲ ꓥ ꓡꓰ ꓥ ꓥꓪ ꓠꓴꓽ ꓙꓵꓻ ꓠꓲꓹ ꓦꓲ ꓚꓰ ꓕꓱ ꓟ ꓪꓴ-ꓢ ꓕꓳ ꓶ ꓗꓪ ꓙꓳˍ ꓟ ꓡꓳ ꓚ ꓚ ꓮ ꓡꓲ ꓐꓯ ꓡꓰ ꓐꓯ ꓠꓴ ꓮ ꓡꓲ ꓐꓯ ꓗꓴꓸ ꓡꓰ ꓐꓯ ꓗꓴꓸ ꓥꓪ ꓙꓵꓻ ꓚꓱꓹ ꓟ ꓠꓬ ꓕꓱ ꓡꓱ ꓔꓲ ꓥ ꓪ ꓐꓯ ꓠꓴ ꓟ ꓣꓳ ꓬꓲ-ꓩꓴ-ꓢꓳ ꓘꓴ ꓜꓲ ꓞꓳ ꓔꓯ ꓥ ꓟꓲ ꓬꓲ ꓪꓴꓸ ꓕꓯ ꓠꓴ ꓮ ꓡꓲ ꓗꓪ ꓐꓰ ꓞꓰꓻ ꓡ ꓠꓬ ꓖꓳ ꓗꓪ ꓚꓱꓹ ꓬꓲꓼ ꓙꓰ ꓟꓸ ꓩꓴ ꓡ ꓥ꓿ ꓬꓲ-ꓩꓴ-ꓢꓳ ꓘꓴ ꓜꓲ ꓞꓳ ꓔꓯ ꓠꓬꓲꓸ ꓟꓲ ꓣꓳ ꓥ ꓟꓲ ꓙꓵꓻ ꓚꓱꓹ ꓕꓱ ꓟ ꓠꓬ ꓮ ꓠꓱ ꓧꓪꓽ ꓩꓴ ꓟꓵꓽ ꓗꓪ ꓙꓳ ꓡ ꓢꓲ ꓟꓸ ꓩꓴ ꓡ ꓢꓴ ꓕꓲ ꓜꓴꓻ ꓟ ꓠꓲ ꓟꓸ ꓩꓴ ꓡ ꓓꓴ ꓟ ꓪꓴꓸ ꓟ ꓬꓲ ꓚꓰꓼ ꓟ ꓬꓲ ꓙꓵꓽ ꓚꓱꓹ ꓦꓰꓼ ꓚꓱꓹ ꓟ ꓪꓴꓸ ꓟ ꓕꓲ ꓥ ꓪ꓿ ꓖꓳ ꓕꓯ ꓗꓸ ꓠꓯꓸ ꓗꓸ ꓠꓯꓸ ꓟꓶ ꓟꓶ ꓢꓲ ꓓꓳ ꓡ ꓓꓴ ꓟ ꓮ ꓟꓶ ꓫꓵꓸ ꓫꓵ ꓓꓳ ꓡ ꓓꓴ ꓟ ꓠꓽ ꓠꓲ ꓢꓷꓸ ꓠꓲꓹ ꓗꓪ ꓚꓳ ꓖꓶ ꓡ ꓩꓴ ꓡ꓾ ꓓꓵꓽ ꓙ ꓚꓱꓹ ꓗꓪ ꓚꓳ ꓖꓶ ꓡ ꓩꓴ ꓡ꓾ ꓢ-ꓓꓯ ꓚꓱꓹ ꓗꓪ ꓚꓳ ꓖꓶ ꓡ ꓩꓴ ꓡ ꓕꓯ ꓣꓳ ꓔꓯ ꓕꓱ ꓡꓱ ꓟꓯꓼ ꓡꓰ ꓟꓶ ꓟꓯꓼ ꓡꓰ ꓗꓷ ꓝꓲ ꓕꓲ ꓚꓱꓹ ꓟ ꓢꓲ ꓥ ꓟ ꓢꓲ ꓖꓳ ꓚꓱꓹ ꓟ ꓢꓲ ꓙ ꓖꓴ ꓗꓷ ꓟ ꓟꓬꓽ ꓜꓲ ꓡꓰ ꓪ ꓡꓰ ꓕꓲ ꓚꓱꓹ ꓟ ꓗꓪ ꓖꓰ ꓓꓴ ꓥ ꓡꓰ ꓚ ꓟ ꓠ ꓪꓴꓸ ꓖꓰ ꓡ꓿ ꓪꓴꓸ ꓡꓰ ꓗꓹ ꓟ ꓑꓶꓸ ꓓꓴ ꓕꓱ ꓟ ꓔꓯ ꓦꓰꓼ ꓐ ꓡ ꓠꓹ ꓟ ꓚꓬꓹ ꓐ ꓡ ꓠꓹ ꓟ ꓠꓬ ꓡꓴꓽ ꓘꓹ 21 ꓕꓱ 36 ꓝꓲꓸ ꓗꓪ ꓐꓯˍ ꓟ ꓡꓰ ꓐꓰ ꓧꓪꓸ ꓛꓲꓽ ꓪꓽ ꓘꓴ ꓐꓹ ꓐ ꓪꓴ-ꓢ ꓳ꓾ ꓠꓴ ꓚꓱꓹ ꓕꓱ ꓟ ꓠꓯꓸꓼ ꓗꓪ ꓥꓪ ꓠꓴ ꓕꓶꓸ ꓕꓶꓸ ꓦꓰꓼ ꓐ ꓡ ꓠꓹ ꓟ ꓥꓪ ꓠꓴ ꓢꓯꓼ ꓪ ꓟꓽ ꓙꓳ꓿ ꓖꓳ ꓡꓱ ꓠꓬꓲ ꓠꓴ ꓡꓰ ꓥꓪ ꓠꓴ ꓔꓯ ꓧꓳꓽ ꓙ ꓡꓯ꓾ ꓠꓴ ꓦ ꓡꓰ ꓥꓪ ꓠꓴ ꓔꓯ ꓚꓱꓹ ꓖꓳ ꓟꓳꓸ ꓖꓶ ꓡꓯ꓾ ꓥꓪ ꓠꓴ ꓢꓯꓼ ꓟꓬ ꓝꓸ ꓟꓶˍ ꓟ ꓙ ꓖꓴ ꓕꓱ ꓟ ꓗꓪ ꓐꓰ ꓗꓳꓸ ꓑꓳꓸ ꓡꓯꓼ ꓶꓸ ꓡꓯꓽ ꓘꓳ ꓟꓽ ꓧꓹ ꓖꓰ ꓠꓹ ꓟ ꓠꓴ ꓥꓪ ꓠꓴ ꓔꓯ ꓔꓲꓹ ꓔꓲ ꓣꓱꓽ ꓙ ꓡꓯ ꓟ ꓐꓯ ꓠꓴ ꓟ ꓣꓳ ꓥ ꓟꓲ ꓔꓯ ꓡꓯꓼ ꓙꓱ ꓔ꓿ ꓢꓲꓽ ꓫꓬ ꓟ ꓦꓳ ꓠꓴ ꓥ ꓟꓲ ꓥꓪ ꓠꓴ ꓠꓯꓸꓼ ꓗꓪ ꓔꓬ ꓢꓲ ꓠꓲ ꓮ ꓕꓯ ꓥ ꓟꓲ ꓠꓴ ꓐꓯ ꓘꓶ ꓕꓱ ꓟ ꓟꓽ ꓥ ꓟ ꓔꓯ ꓐꓱ ꓦꓰꓽ ꓗꓴꓸ ꓡ ꓠꓹ ꓟ ꓥꓪ ꓠꓴ ꓔꓯ ꓬꓰ ꓙ ꓡꓯ ꓐꓯ ꓠꓴ ꓟ ꓣꓳ ꓕꓱ ꓡꓱ ꓐꓯ ꓠꓹ ꓔꓳ ꓬꓰ ꓐ꓿ ꓮ ꓟꓶ ꓣꓳ ꓜꓶꓻ ꓦꓬꓼ ꓠꓬꓲ ꓠꓯꓸꓼ ꓗꓪ ꓟꓽ ꓥ ꓥꓳ ꓐꓯ ꓠꓬ ꓟꓶ ꓢꓲ ꓔ ꓢꓴ ꓐꓴ ꓔꓯ ꓟꓲ ꓧꓳꓽ ꓪꓴꓸ ꓙꓰ ꓐ ꓡ ꓐꓷˍ ꓠꓬ ꓧꓳꓽ ꓪꓴꓸ ꓙꓰ ꓠꓹ ꓟ ꓢꓷꓸ ꓡꓰ ꓓꓴˍ ꓐꓰ ꓓꓵꓽ ꓙ ꓟꓶ ꓓꓴ ꓬꓲ ꓫꓵꓹ ꓙꓵꓽ ꓬꓰ ꓢꓲ ꓠꓲ ꓮꓽ ꓘꓶꓹ ꓡꓳꓹ ꓬꓰˍ ꓟ ꓦꓬꓼ ꓠꓬꓲ ꓠꓯꓸꓼ ꓗꓪ ꓣꓳ ꓜꓶꓻ ꓕꓱ ꓟ ꓠꓯꓸꓼ ꓗꓪ ꓡꓳꓹ ꓬꓰˍ ꓟ ꓦꓬꓼ ꓠꓬꓲ ꓐꓯˍ ꓟ ꓠꓽ ꓛꓲ ꓠꓽ ꓛꓲ ꓡ ꓥ꓿ ꓪꓴ-ꓢ ꓬꓲ ꓚꓳ ꓑꓸ ꓐꓴ ꓠꓬ ꓢꓲ ꓥꓪ ꓢꓲ ꓒꓽ ꓠꓲꓹ ꓞ ꓟꓽ ꓡ ꓐꓯ ꓢꓲ ꓢꓯꓼ ꓡꓯꓽ ꓘꓳˍ ꓥꓳ ꓙꓳ꓿ ꓠꓬꓲꓸ ꓟꓲ ꓟꓵꓽ ꓗꓳꓹ ꓓꓵ ꓓꓵ ꓗꓪ ꓢꓯꓼ ꓡꓯꓽ ꓘꓳˍ ꓟ ꓠꓬ ꓟꓸ ꓟꓲ ꓓꓻ ꓒ ꓕꓲ ꓜꓴ ꓟ ꓟꓸ ꓒ ꓪꓴ-ꓢ ꓚꓳ ꓑꓸ ꓕꓲ ꓜꓴ ꓟ ꓮꓽ ꓘꓶꓸ ꓕꓯ ꓡꓯꓽ ꓘꓳ ꓔꓬ꓿ ꓕꓲ ꓟ ꓕꓲ ꓡꓰ ꓥꓳ ꓙꓳ꓾ ꓠꓬꓲ ꓟ ꓠꓬꓲ ꓡꓰ ꓥꓳ ꓙꓳ ꓐꓯ ꓕꓽ ꓠꓴ ꓥ ꓓꓶꓽ ꓡꓯꓽ ꓘꓳˍ ꓟ ꓡꓰ ꓐꓰ ꓗꓹ ꓪ꓿ ꓪꓴꓸ ꓡꓰ ꓔ ꓕꓲ ꓑꓹ ꓟ ꓢꓲ ꓒꓽ ꓡ ꓢꓲ ꓠꓲ ꓡꓲꓽ ꓡꓲꓽ ꓡꓰ ꓟꓸ ꓙꓽ ꓡ ꓥ꓿ ꓖꓳ ꓡꓱ ꓥ ꓪ ꓑꓶꓸ ꓓꓴ ꓣꓳ ꓐꓴ ꓥ ꓟꓲ ꓪꓴ-ꓢ ꓟꓲꓽ ꓬꓰ ꓢꓴ ꓐꓱ ꓥ ꓟꓲ ꓡꓯꓼ ꓫꓵ ꓪꓽ ꓘꓴ ꓙ ꓕꓱ ꓟ ꓠꓯꓸꓼ ꓗꓪ ꓦꓰꓼ ꓐ ꓡ ꓠꓹ ꓟ ꓖꓳ ꓟ ꓓꓯꓽ ꓢꓲ ꓗꓪ ꓣꓳ ꓔꓯ ꓥ ꓟꓲ ꓜꓻ ꓠꓬꓲ ꓫꓵꓽ ꓠꓬꓲ ꓟ ꓟꓸ ꓒꓬꓽ ꓟ ꓬꓲ ꓫꓵꓹ ꓙꓵꓽ ꓗꓪ ꓥ ꓟꓲ ꓙꓵꓻ ꓠꓲꓹ ꓙ ꓖꓴ ꓕꓱ ꓟ ꓗꓪ ꓕꓶꓸ ꓕꓶꓸ ꓐꓰ ꓦꓰꓼ ꓔꓬ ꓐ ꓡ ꓠꓹ ꓟ ꓣꓳ ꓕꓱ ꓡꓱ ꓪꓴ-ꓢ ꓔꓯ ꓡꓯꓼ ꓙꓱ ꓢꓲ ꓣꓳ ꓠꓬ ꓪꓴ-ꓢ ꓗꓪ ꓐꓰ ꓧꓪꓸ ꓡꓰ ꓝꓲ ꓚꓲꓸ ꓛꓬ ꓢꓯꓼ ꓪꓽ ꓠꓬ ꓟꓽ ꓥ꓿ ꓢꓲ ꓒꓽ ꓬꓲ ꓢꓯꓼ ꓪꓽ ꓗꓪ ꓐꓰ ꓕꓶꓸ ꓕꓶꓸ ꓙꓵꓻ ꓠꓲꓹ ꓚꓱꓽ ꓗꓪ ꓬꓰ ꓡꓯ꓿ ꓮ ꓟꓶ ꓬꓲ ꓦ ꓥꓪꓽ ꓡꓰ ꓔ ꓥ ꓟꓲ ꓟꓽ ꓟꓳꓻˍ ꓟ ꓬꓲꓼ ꓟꓬ ꓘꓳꓻˍ ꓪ ꓡꓰ ꓐꓰ ꓗꓹ ꓥ ꓟꓲ ꓬꓲ ꓑꓲꓹ ꓬꓲ ꓘꓴ ꓬꓲ ꓚꓵ ꓙꓳˍ ꓟ ꓡꓳ ꓒꓱ ꓗꓴꓷꓼ ꓔꓯꓹ ꓟꓳ ꓣꓳ ꓢꓲꓽ ꓫꓬ ꓕꓳ ꓶ ꓗꓪ ꓐꓳ ꓔ ꓟ ꓔꓯ ꓚꓵ ꓚꓵ ꓦ ꓡꓱ ꓐꓳ ꓡꓯ꓿ ꓓꓵꓽ ꓙꓽ ꓟꓬꓽ ꓟ ꓠꓬ ꓮꓸ ꓫꓵ ꓙꓲ ꓖꓴ ꓟꓽ ꓙꓳ꓿ ꓪꓴ-ꓢ ꓕꓳ ꓶ ꓗꓪ ꓪꓴ-ꓢ ꓠꓴ ꓕꓳ ꓶ ꓠꓬ ꓕꓲ ꓔꓳꓹ ꓕꓲ ꓖꓳ ꓤ ꓬꓲ ꓟꓬ ꓔꓲ ꓟꓬ ꓠꓸ ꓕꓲ ꓟ ꓥ ꓟꓲ ꓬꓲ ꓖꓳ ꓠꓽ ꓟꓽ ꓗꓷ ꓡꓰ꓿ ꓖꓳ ꓡꓱ ꓠꓬꓲ ꓥꓪ ꓠꓴ ꓐꓯ ꓘꓶ ꓐꓯ ꓔ ꓟ ꓥꓪ ꓙꓲˍ ꓥꓳ ꓐꓯ ꓓꓴ ꓟ ꓣꓱꓽ ꓠꓬ ꓙꓵꓻ ꓠꓲꓹ ꓗꓪ ꓐꓰ ꓕꓶꓻ ꓕꓶꓻ ꓠꓬꓹ ꓔ ꓢꓴ ꓬꓲ ꓡꓯ ꓐꓯ ꓢꓲ ꓠꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿